Black-ᐅᑦ ᑐᙵᓱᒋᑦᓯ, ᖁᔭᓐᓇᒦᒃ. ᐱᑦᓯᐅᓛᖅ Pfeiffer-ᔪᖓ ᐅᓪᓛᑦᑎᐊᖅ ᑐᙵᓱᒋᑦᓯ ᐃᓚᐅᖃᑕᐅᔪᓯᒍᑦ ᐅᓂᒃᑳᕆᐊᖅᑐᖅᓯᒪᔪᐃᑦ ᐅᖃᐅᓯᖃᕐᓂᐊᖅᑐᖅ ᖃᓄᐃᓚᐅᕐᒪᖔᑦ ᐃᓕᓐᓂᐊᖅᑎᐅᓪᓗᓂ, ᐃᓅᓪᓗᓂ, ᐃᓕᓐᓂᐊᕆᐊᖅᓯᒪᓗᓂ ᖁᑦᑎᒃᑐᓂᒃ ᐱᕕᖃᖅᑎᓐᓂᐊᖅᑕᔅᓯᒋᑦ ᐊᐱᖅᑯᓯᖃᕐᓂᕈᔅᓯ, ᑎᑎᕋᕐᓗᓯ ᐊᐱᖅᑯᑎᒋᔭᓯ ᐃᒻᒪᖄ ᐊᔾᔨᒌᙱᑦᑐᓂᒃ ᐃᓕᓐᓂᐊᕈᒪᓐᓂᕈᕕᑦ ᓈᓴᐅᓯᓕᕆᓂᕐᒥᑦ, ᖃᐅᔨᓴᖅᑎᐅᓂᕐᒥᑦ, ᑖᒃᑯᓂᖓ ᖃᓄᖅ ᐃᓕᓐᓂᐊᕐᓂᕆᖃᑦᑕᓚᐅᖅᑕᖏᑦ, ᖃᓄᐃᒻᒪᑦ ᑲᔪᓯᓂᖃᖅᐱᓯ ᐃᓕᓐᓂᐊᕈᒪᓂᕆᔭᔅᓯᓐᓂᒃ, ᑖᓐᓇ ᐅᖃᐅᓯᕆᓂᐊᕐᓗᒍ ᐊᓕᐊᓇᐃᑐᐊᐃᓐᓄᑦ ᐊᐱᖅᑯᑎᖃᕐᓂᕈᕕᑦ ᖃᐅᔨᒪᔨᑕᐅᓂᕐᒧᑦ, ᓈᓴᐅᓯᓕᕆᓂᕐᒧᑦ, ᐊᓯᖏᓐᓂᓪᓗ ᐃᓕᓐᓂᐊᕈᒪᓐᓂᕈᕕᑦ, ᐊᐱᖅᑯᑎᖃᕐᓂᕈᕕᑦ, ᐊᐱᖅᓱᕐᓂᐊᖅᐳᑎᑦ ᐃᓄᐃᑦ ᐊᒥᓲᖕᒪᑕ ᖃᓄᖅ ᐃᓕᓐᓂᐊᖅᑎᐅᓪᓗᑎᑦ ᖃᐅᔨᒪᓂᕆᔭᓂᒃ ᐊᐅᓚᔫᓐᓇᓂᕐᒧᑦ, ᐃᓕᓐᓂᐊᓂᕐᒧᑦ, ᓈᓴᐅᓯᓕᕆᓂᕐᒧᑦ ᐃᓅᓂᕆᔭᐃᑦ ᐃᓱᒪᒋᓗᒍ ᖃᓄᖅ ᑖᓐᓇ ᐊᓂᒎᑎᓚᐅᖅᐱᓯ. ᐅᑯᐊ ᐃᓚᐅᖃᑕᐅᓯᒪᔪᑦ ᐅᓂᒃᑳᕆᐊᖅᑐᕐᓂᐊᖅᑐᑦ ᐊᒥᓱᑦ ᖃᔅᓯᐅᕙ ᐃᓄᐃᑦ ᐃᓕᓐᓂᐊᖅᐸᑕ ᖃᐅᔨᒪᔨᑕᐅᓂᕐᒧᑦ, ᐃᑯᒪᓕᕆᓂᕐᒧᑦ, ᓈᓴᐅᑎᓕᕆᓂᕐᒧᑦ ᐃᓕᓐᓂᐊᖅᑎᖃᐅᖅᐸ ᓯᑕᒪᓂᒃ ᖃᐅᔨᒪᔪᒍᑦ. Andrea Mary Anderson, ᖃᒡᒋᕐᒥᑦ, ᐃᖃᓗᖕᒥᙶᖅᑐᖅ Brian Pardo. Hi, Brian. Brian with a Y, ᐃᓚᓯᒪᔭᐅᔪᖅ. Brandon Wick. Brian. ᐊᒻᒪ Emily Jane McCallum, ᐊᓕᐊᓇᐃᑦ ᐃᓚᐅᔪᓐᓇᕋᔅᓯ. ᐅᖃᐅᓯᕆᔭᕗᑦ ᐊᓕᐊᓇᐃᑉᐳᖅ ᐃᓄᐃᑦ ᐃᓕᓐᓂᐊᕐᓂᕆᔭᕗᑦ ᑖᑦᓱᒥᖓ ᐅᖃᐅᓯᕆᓂᐊᖅᑕᑦᑎᓐᓂ. ᐊᒃᓱᕈᕐᓇᖅᐹᖅ ᖃᓄᐃᒻᒪᓗ ᐃᓕᓐᓂᐊᕈᒪᓂᖃᖅᐱᓯ ᑖᒃᑯᓂᖓ Andrea ᑕᑯᒋᐊᒃᓴᖅ ᖃᒡᒋᕐᒥᑦ ᐃᖃᓗᖕᓃᑦᑐᖅ ᑐᙵᓱᒃᑎᑕᐅᓕᑦ ᐅᓂᒃᑳᕈᓐᓇᕈᕕᑦ ᓇᓗᓇᐃᕐᓗᑎᑦ ᑭᓇᐅᓂᕐᓂᑦ ᓱᓇᒥᒃ ᐃᓕᓐᓂᐊᕐᓂᖃᕐᒪᖔᖅᐱᑦ. Andrea-ᐅᔪᖓ, ᐃᖃᓗᖕᒥᐅᑕᐅᔪᖓ, Makkovik ᓄᓇᑦᓯᐊᕗᒻᒥᐅᑕᐅᔪᖓᐅᒐᓗᐊᖅ, ᐃᖅᑲᓇᐃᔭᖅᑐᖓ ᑎᒥᒧᑦ ᓄᑭᓂᒃ ᖃᓱᓴᐃᔪᓪᓗᖓ, ᑕᕝᕙᓂ ᐋᓐᓂᐊᕕᖕᒥᑦ, ᑖᒃᑯᐊ ᐃᓕᓐᓂᐊᕐᓂᕆᓚᐅᖅᑕᒃᑲ ᖁᑦᑎᓐᓂᖅᐹᒥᑦ ᐋᓐᓂᐊᖅᑐᓕᕆᓂᕐᒧᑦ ᐊᓕᓚᔫᑎᖃᖅᐳᖓ. ᑖᓐᓇ ᑎᒥᒧᑦ ᐃᖃᐃᓕᓴᕐᓂᕐᒧᑦ ᓄᑭᖕᓄᑦ ᖃᓱᓴᐃᔫᔪᖅ. Brian Pardo, ᐅᓪᓛᑦᑎᐊᖅ, ᑭᓇᐅᖕᒪᖔᖅᐱᑦ ᓇᓗᓇᐃᕆᑦ. ᐅᓪᓛᑦᑎᐊᖅ. Brian Pardo-ᐅᔪᖓ, Postville, Rigolet, ᓄᓇᑦᓯᐊᕗᒻᒥᐅᑕᐅᔪᖓ, ᑕᐅᕙᓂ Labrador ᐅᐊᖕᓇᖓᓂ ᐃᓕᓐᓂᐊᕐᓂᖃᕈᒪᔪᖓ ᓄᓇᖃᖅᑳᖅᓯᒪᔪᓂᒃ ᖁᑦᑎᒃᑐᓄᑦ ᐃᓕᓐᓂᐊᕈᒪᔪᓄᑦ ᐃᑲᔪᕈᒪᖃᑦᑕᖅᑐᖓ, ᑕᐃᑲᓂ 2013-ᒥ Memorial ᓯᓚᑦᑐᖅᓴᕐᕕᒃᑐᐊᖓᓂ ᐱᒋᐊᓚᐅᖅᓯᒪᔪᖓ ᓄᓇᖃᖅᑳᖅᓯᒪᔪᓂᑦ ᐱᓕᕆᐊᒃᓴᙱᑦᑎᒍᑦ ᐃᑲᔪᖅᑎᐅᓚᐅᖅᑐᖓ, ᐃᓱᓕᑎᓯᒪᔪᖓ ᑖᑦᓱᒥᖓ ᐊᐅᓚᔪᓐᓇᐅᑎᓐᓂᒃ ᐃᑯᒪᓂ ᓴᕕᒐᐅᔭᓕᕐᓂᕐᒥᒃ ᐃᓕᓐᓂᐊᖅᓯᒪᔪᖓ ᒫᓐᓇᐅᔪᖅ St. John's, Newfoundland-ᒦᑦᑐᖓ, ᑖᑦᓱᒥᖓ ᑎᖕᒥᓲᓕᕆᔪᑦ ᐊᔾᔨᓕᐅᕈᑏᑦ ᓄᓇᒧᑦ ᐊᔾᔨᓕᐅᕆᖃᑦᑕᖅᑐᓂᒃ ᑕᐃᑲᓂ ᓈᓚᐅᑎᒃᑯᓪᓗ ᓴᕕᒐᐅᔭᒃᑯᑎᓪᓗ ᐃᙱᕋᔪᐃᑦ ᑎᖕᒥᓲᑦ ᑕᒃᐹᓂᒃ ᖃᓄᖅ ᐊᐅᓚᓐᓂᕆᔭᖏᓐᓂᒃ ᐃᓕᓐᓂᐊᖅᓯᒪᓂᑰᔪᖓ. ᑕᕝᕙᓃᑦᐳᖓ ᒫᓐᓇ. ᖁᔭᓐᓇᒦᒻᒪᕆᐊᓗᒃ. Brian Y-ᖃᖅᑐᖅ Vandenberg, ᐊᑏ ᑭᓇᐅᖕᒪᖔᖅᐱᑦ ᓇᓗᓇᐃᕆᑦ. Van Brick, Brian Van Brick-ᖑᔪᖓ. ᑕᐃᑲᓂ ᐅᑭᐅᖅᑕᖅᑐᒥ ᖃᐅᔨᓴᖅᑐᓕᕆᓂᐅᔪᖓ, ᖃᐅᔨᓴᖅᑎᐅᓪᓗᖓ ᑕᕝᕙᓂ ᐃᖃᓗᒃᑑᑎᐊᓂ ᐃᑲᔪᐃᖃᑦᑕᖅᑐᖓ ᐊᔾᔨᒌᙱᑦᑐᓂᒃ ᐱᓕᕆᐊᒃᓴᓂᒃ ᐱᓕᕆᓂᖃᖅᑐᒍᑦ ᒫᓐᓇᐅᔪᖅ ᐱᓕᕆᔭᕗᑦ. ᑖᒃᑯᐊ ᕿᑦᑐᕆᐊᓕᕆᓂᖅ ᑕᒪᒃᑯᐊ ᖃᐅᔨᓴᖃᑦᑕᖅᐸᒃᑲ. ᑖᑦᓱᒥᖓ ᐃᓕᓐᓂᐊᕐᓂᕆᔭᕋ ᐃᒪᓐᓇᐃᖓᔫᒐᓗᐊᖅ. ᑕᕝᕗᖓᑦᑎᐊᖅ STEM-ᒨᒃᑲᐅᑎᒋᓚᐅᖅᓯᒪᙱᑦᑐᖓ ᑭᓯᐊᓂ grade 11-ᒧᑦ grade 11-ᖑᑎᓪᓗᖓ ᐃᖅᑲᓇᐃᔭᓕᓚᐅᖅᓯᒪᔪᖓ. ᑕᐃᑲᓂ ᐱᒋᐊᕐᓂᖃᓚᐅᖅᐳᖓ ᐅᓇᑕᖅᑐᒃᓴᑦᑐᐊᑦ ᐱᓕᕆᐊᒃᓴᐃᑦ ᐃᓗᓕᖓᓂ ᐃᓕᓐᓂᐊᕐᓂᖃᖅᖢᖓ ᑕᐃᑲᙵᓪᓕ ᖃᒍᓂ ᒪᕐᕉᖕᓂ ᐱᓚᐅᖅᖢᖓ, ᐃᖃᓗᒃᑑᑦᑎᐊᓄᑦ ᐅᑎᓕᕆᓪᓗᖓ ᐊᒻᒪ ᑕᕝᕙᓂ ᐃᖅᑲᓇᐃᔭᓕᖅᖢᖓ 2018-ᒥ ᖃᐅᔨᓴᖅᑐᓕᕆᕝᕕᖕᒥ ᐃᖅᑲᓇᐃᔮᒃᑯᑎᒍᑦ, ᑕᐃᑲᓂᓕ ᖁᕝᕙᓯᓐᓂᖃᖅᑐᒥᒃ university ᓯᓚᑦᑐᖅᓴᕐᕕᒡᔪᐊᖅ Guelph-ᖓᓂ ᖃᐅᔨᓴᖅᑐᓕᕆᓂᕐᒧᑦ ᐃᓕᓐᓂᐊᖅᓯᒪᔪᖓ. Brian Van Brick, ᖃᓄᑭᐊᖓᐃ ᓯᓚᑖᓂ ᓂᐱᑐᒃᐸᓕᑦᑎᕙ, ᖃᓄᑭᐊᖓᐃ ᓂᐱ ᑐᓴᖅᓴᐅᑦᑎᐊᒃᑲᓐᓂᕐᓂᐊᕐᒪᑦ ᓇᓗᕗᖓ ᖃᓄᖅ ᐋᖅᑭᒋᐊᕈᓐᓇᑦᓯᐊᖅᑕ ᓇᓗᔭᕗᑦ. Emily McCallum, ᐊᑏ, hi. ᖁᑦᑎᒃᑐᒥᒃ ᐃᓕᓐᓂᐊᖅᑐᖓ, ᐊᖏᖅᑕᐅᓚᐅᖅᐳᖓ Virgin ᓯᓚᑦᑐᖅᓴᕐᕕᖕᒥ ᓴᕕᒐᐅᔭᓕᕐᓂᕐᒧᑦ ᐃᓕᓐᓂᐊᕐᓂᖃᕐᓂᐊᖅᑐᖓ, ᖁᕕᐊᓱᒃᑲᓗᐊᖅᑐᖓ ᑭᓯᐊᓂ ᑕᐃᑯᖓ ᑭᖑᓪᓕᐅᓪᓗᖓ ᐃᓕᓐᓂᐊᕆᐊᕐᓂᕐᒧᑦ ᐊᖏᖅᑕᐅᓚᐅᖅᐳᖓ. ᖁᕕᐊᓱᒃᐳᖓ ᐅᓂᒃᑳᕈᓐᓇᕐᓂᐊᕋᒪ ᑖᑦᓱᒥᖓ STEM-ᒦᓐᓂᕆᔭᑦᑎᓐᓂ ᑐᓴᕈᒪᓂᐊᕆᓪᓗᖓ ᐊᓯᖏᓐᓂ. Emily ᐱᒋᐊᓕᓵᕐᓂᐊᖅᑐᖅ ᓴᕕᒐᐅᔭᓕᕐᓂᕐᒧᑦ ᐃᓕᓐᓂᐊᕐᓂᐊᖅᑐᖅ ᓯᓚᑦᑐᖅᓴᕐᕕᖕᒥ, Ontario ᓯᓚᑦᑐᖅᓴᕐᕕᖓᓂ, ᖁᔭᓐᓇᒦᒃ. ᐊᔾᔨᒌᙱᑦᑐᓂᒃ ᐃᓕᓐᓂᐊᕆᐊᖅᐸᓪᓕᐊᓂᐊᖅᑐᓂᒃ ᑎᒦᒧᑦ ᖃᐅᔨᓴᖅᑎᓄᑦ ᓴᕕᒐᐅᔭᓕᕆᓂᕐᒧᑦ ᐊᒻᒪ ᑎᖕᒥᓲᓄᑦ ᓴᕕᒐᐅᔭᐃᑦ ᐃᑯᒪᖏᑦ ᐊᐅᓚᓐᓂᕆᖃᑦᑕᖅᑕᖏᑦ ᐊᒻᒪ ᑖᒃᑯᐊ ᕿᑦᑐᕆᐊᓕᕆᔩᑦ, ᖁᐱᕐᕈᓕᕆᔩᑦ, ᑖᒃᑯᓂᖓᓄᑦ ᖃᐅᔨᓴᖅᑎᐅᓪᓗᓂ, ᐃᓄᐃᓪᓕ ᕿᒫᖃᑦᑕᕋᓗᐊᕐᒪᑕ ᕿᑦᑐᕆᐊᒐᓚᖕᓂᒃ ᐃᓕᓐᓂᐊᙱᖔᕐᓗᓂᒋᑦ, ᐊᑏ ᑖᓐᓇ ᑐᑭᓯᒋᐊᒃᑲᓐᓂᕈᒪᓂᐊᕆᓪᓗᒍ, ᑐᓵᔪᒪᓂᐊᕆᓪᓗᒍ. ᖃᓄᖅ ᓯᕗᓪᓕᕐᒥᒃ ᖃᐅᔨᔪᒪᕗᖓ STEM-ᒧᐊᓚᐅᕐᒪᖔᖅᐱᑦ, ᐃᓅᒍᕕᑦ, ᐊᖑᑎᐅᒐᓗᐊᕈᕕᑦ, ᐊᕐᓇᐅᒐᓗᐊᕈᕕᑦ, ᐃᓐᓇᐅᒐᓗᐊᕈᕕᓪᓘᓐᓃᑦ ᒪᒃᑯᒃᑲᓗᐊᕈᕕᑦ, ᐊᒡᒐᑦᑎᓐᓄᑦ ᐱᓕᕆᔪᒪᓂᖃᓲᖑᕋᑦᑕ, ᐊᖑᓇᓱᒃᑎᑐᐃᓐᓇᐅᔪᓐᓃᕐᓗᑕ, ᑖᓐᓇ ᖃᓄᖅ ᐃᓕᓐᓂᐊᕐᓂᕆᔭᕐᓄᑦ ᑲᔪᓯᓂᖃᓚᐅᖅᐱᑦ, ᑭᓇᒥᓪᓕ ᐃᓱᒻᒥᐅᖅᑕᐅᓚᐅᖅᐱᑦ, ᑖᓐᓇ ᑕᕝᕙ ᐅᖃᐅᓯᕆᔪᒪᓗᐊᖅᑕᕗᑦ. ᑭᐊᓕ ᑲᔪᖏᖅᓴᐃᕚᑎᑦ Emily ᑕᐃᒪ ᐅᓂᒃᑳᕐᓂᖃᑦᑎᐊᕐᓂᐊᖅᑐᖅ. ᐃᓕᓐᓂᐊᕌᓂᒃᐸᓪᓕᐊᓪᓗᑎᑦ ᖁᑦᑎᒃᑐᒥᒃ. ᐄ, ᑕᐃᑯᖓ ᐅᓂᒃᑳᕈᓐᓇᖅᐱᑦ ᖃᓄᖅ ᑕᕝᕗᖓ ᐃᓕᓐᓂᐊᕐᓂᕆᓂᐊᖅᑕᓐᓄᑦ ᐱᒋᐊᕐᓂᐊᖅᑎᓪᓗᑎᑦ. ᐃᑲᔪᖅᑕᐅᓚᐅᖅᐳᖓ ᐃᓱᒻᒥᐅᖅᑎᑕᐅᓪᓗᖓ grade 9-ᖑᑎᓪᓗᖓ. ᐅᕗᖓ Queen's ᐃᑯᒪᓕᕆᓂᕐᒧᑦ ᐊᐅᔭᒃᑯᑦ ᐃᓕᓐᓂᐊᖅᑎᑕᐅᓚᐅᖅᐳᖓ, ᑕᐃᑲᙵᑦ ᐱᒋᐊᕐᓂᖃᓕᓚᐅᖅᐳᖓ ᑲᔪᓯᓂᖃᕈᒪᓪᓗᖓ ᐃᓕᑦᑎᓂᕆᔪᒪᓕᖅᖢᒍᓗ. ᐊᒻᒪ ᑖᑦᓱᒥᖓ ᐃᑯᒪᓕᕆᓂᕐᒧᑦ ᐃᓕᓐᓂᐊᖅᐸᓪᓕᐊᑎᓪᓗᖓ, ᖃᐅᔨᔪᒪᓂᖃᓚᐅᖅᓯᒪᕗᖓ ᓴᕕᒐᐅᔭᐃᑦ ᖃᓄᖅ ᐊᐅᓚᔪᓐᓇᕐᒪᖔᑕ, ᐃᖏᕐᕋᔪᓐᓇᕐᒪᖔᑕ. ᑖᓐᓇ ᑕᕝᕙ ᐃᓕᑦᑎᕕᒋᒃᑲᓐᓂᕈᒪᕙᕋ. ᐃᒃᐱᒋᒐᒃᑯ ᓲᖃᐃᒻᒪ ᐊᒥᓱᓄᑦ ᐃᓕᓐᓂᐊᕆᑎᒋᔭᐅᔪᒪᙱᒻᒪᑦ ᑕᒪᓐᓇ. ᐅᕙᖓᓕ ᐊᔾᔨᒌᙱᑦᑐᓂᒃ ᐃᓕᑦᑎᔪᒪᒐᒪ. ᐊᐱᖅᑯᑎᖃᖅᑐᑦ ᓯᓚᕐᔪᐊᓕᒫᕐᒥᑦ, ᑖᓐᓇ ᐃᓱᒪᐃᑦ ᐱᕈᖅᐸᓪᓕᐊᔪᖅ, ᖁᑦᑎᒃᑐᒥᒃ ᐃᓕᓐᓂᐊᕌᓂᓕᓵᖅᖢᑎᓪᓗ, ᑭᓇᑭᐊᖓᐃ ᑲᔪᖏᖅᓯᐊᓚᐅᖅᐸ, ᑭᓇᐅᓚᐅᖅᐸ ᐃᓕᓐᓂᐊᖅᑎᑦᑎᔨᒋᓚᐅᖅᑕᐃᑦ, ᖃᓄᖅ ᐅᖃᓚᐅᖅᐸ? ᐃᓕᓐᓂᐊᖅᑎᑦᑎᔨᒋᓚᐅᖅᑕᕋ ᓴᕕᒐᐅᔭᓕᒫᕐᒥᑦ ᖁᕕᐊᒋᓪᓗᒍ grade 9 ᐊᒻᒪ grade 11 ᐃᓕᓐᓂᐊᖅᑎᑦᑎᔨᒋᓚᐅᖅᑕᕋ ᖃᓪᓗᓈᖅᑎᑐᑦ ᖃᓄᐃᑦᑐᓂᒃ ᐃᓕᓐᓂᐊᕐᓂᕆᔪᒪᔭᕋᓂ ᓇᓗᓇᐃᖅᓯᖃᑎᒋᓪᓗᒍ ᑲᔪᓯᓂᖃᓕᓚᐅᖅᐳᖓ ᑖᒃᑯᐊ ᐃᓕᓐᓂᐊᖅᑎᑦᑎᔨᒋᓚᐅᖅᑕᒃᑲ ᐃᓕᑦᑎᕕᒋᑦᑎᐊᓚᐅᕋᒃᑭᑦ. ᐊᓯᖏᓐᓂᓪᓗ, ᐊᓯᖏᓐᓂᒃ ᐃᓕᑦᑎᓂᕋᓂ ᐅᐱᒍᓱᓚᐅᕐᒪᑕ. ᐊᔾᔨᒌᙱᑦᑐᓂᒃ ᐊᒥᓱᓂᒃ ᐊᑕᐅᓯᕐᒥᒃ ᐅᖃᐅᓯᐅᙱᑦᑐᒥᒃ ᐱᓕᕆᐊᒃᓴᓂᐅᙱᑦᑐᖅ ᐊᒥᓱᓂᒃ. Andrea-ᒥᒃ ᑐᓴᕈᓐᓇᖅᓯᒍᑦᑕ. ᐱᒋᐊᓕᓚᐅᖅᓯᒪᔪᖓ chemistry. ᑖᒃᑯᐊ ᖃᐅᔨᓴᖅᑎᐅᓂᐊᕐᓗᖓ ᐊᒻᒪ ᑎᑎᖅᑲᓕᕆᓂᕐᒥᒃ ᖃᓪᓗᓈᑎᑐᑦ ᓴᙲᓐᓂᖃᓗᐊᓚᐅᕋᒪ, ᐱᕈᖅᓴᕙᓪᓕᐊᑎᓪᓗᖓ ᑕᐃᑲᓂ Labrador-ᒥ ᐃᓱᒻᒥᐅᓚᐅᖅᓯᒪᒐᒪ ᑖᓐᓇ ᖃᕆᑕᐅᔭᒃᑯᑎᒍᑦ ᖃᐅᔨᓴᕐᓂᕐᒧᑦ ᐃᓕᓐᓂᐊᓕᓚᐅᖅᓯᒪᔪᖓ ᐃᓕᓐᓂᐊᖅᑎᑦᑎᔨᖃᓗᐊᓚᐅᙱᓐᓇᒪ ᖃᕆᑕᐅᔭᑎᒍᑦ ᐃᓕᓐᓂᐊᓚᐅᕋᒪ ᑖᔅᓱᒥᖓ ᖃᐅᔨᓴᖅᑎᐅᓂᕐᒥᒃ ᑕᐃᑲᙵᑦ ᐱᒋᐊᓚᐅᖅᓯᒪᕗᖓ ᐃᓱᒻᒥᐅᕋᒪ ᐃᓛ ᑲᔪᓯᓂᕆᓪᓗᒍ ᑕᐃᑲᓂ Memorial ᓯᓚᑦᑎᖅᓴᕐᕕᒡᔪᐊᖓᓂ ᐊᕐᕌᒍᑦ ᒪᕐᕉᖕᓂᒃ ᐱᒋᐊᕋᓱᒃᖢᖓ, ᑕᐃᑲᙵᓕ ᐅᔾᔨᕈᓱᓕᖅᖢᖓ ᐊᕐᕌᒍᑦ ᒪᕐᕉᒃ ᐃᓗᐊᓂ, ᖃᐅᔨᓚᐅᖅᐳᖓ ᐊᓕᐊᓇᐃᒋᓗᐊᓚᐅᙱᓐᓇᒃᑯ ᐊᓯᐊᓂᖓ ᐃᓕᓐᓂᐊᕈᑎᓂᒃ ᕿᓂᓕᓚᐅᖅᐳᖓ ᓇᓕᐊᖕᓄᒃᑭᐊᖓᐃ ᐃᓕᓐᓂᐊᕈᒪᓇᔭᖅᐳᖓ. So, ᐃᖃᐃᓕᓴᕐᓂᕐᒧᑦ ᑖᑦᓱᒥᖓ ᐃᓕᓐᓂᐊᖅᑎᑦᑎᓚᐅᖅᓯᒪᕗᖓ ᑎᒥᓕᕆᓂᐅᑉ ᒥᒃᓵᓄᑦ ᐊᓕᐊᓇᐃᒋᓚᐅᖅᓯᒪᕙᒍ ᑎᒦᑦ ᐊᐅᓚᓐᓂᕆᔭᖏᑦ ᑖᓐᓇ ᖁᕕᐊᒋᓕᓚᐅᕋᒃᑯ ᐃᓱᒪᒐ ᐃᓛ ᐃᓕᑦᑎᔪᒪᓂᖃᓚᐅᕐᒪᑦ ᖃᕆᑕᕋ ᐅᕙᓐᓄᖃᐃᑦᑎᐊᓚᐅᖅᑐᖅ. ᐊᓕᐊᓇᐃᓐᓂᖅᓴᐅᓚᐅᕐᒪᑦ ᑎᒥᐅᑉ ᐊᐅᓚᔪᓐᓇᕐᓂᖏᓐᓇᖏᑦ ᖁᕕᐊᒋᓚᐅᕋᒃᑯ ᑕᐃᒪᙵᓕ ᑲᔪᓯᒍᑎᒋᓕᓚᐅᖅᐸᕋ. ᖃᓄᒃᑭᐊᖓᐃ ᖃᕆᑕᕋ ᐃᓕᑦᑎᔪᒪᓂᖃᕋᔭᖅᐸ? ᐊᑏ ᐃᓚᓯᒋᐊᒃᑲᓐᓂᕈᒪᓵᕋᓗᐊᖅᐱᑦ? ᐄ, ᐅᖃᕈᒪᓵᖅᑐᖓ, ᑎᒥᒧᑦ ᐊᐅᓚᓂᖏᓐᓂᒃ ᐃᓕᓐᓂᐊᖅᑎᐊᓂᒃᑲᒪ ᖁᑦᑎᖕᓂᖅᓴᒧᑦ ᓯᓚᑦᑐᖅᓴᕐᕕᖕᒧᐊᓕᕋᒪ ᐅᑯᓂᖓᑦᑕᐅᖅ ᕿᓂᓕᓚᐅᖅᐳᖓ, ᑎᒥᒧᑦ ᐋᓐᓂᐊᖅᑕᐃᓕᒪᓂᕐᒧᑦ ᑖᒃᑯᐊ ᐱᔭᕇᓚᐅᕋᒃᑭᑦ, ᐃᓱᓕᑦᑎᔾᔪᑎᒥᒃ ᐸᐃᐹᓂ ᐱᓪᓚᖅᐳᖓ, ᑎᒥᒧᑦ ᓄᑭᓐᓂᒃ ᐊᐅᓚᓐᓂᕆᔭᖏᓐᓂᒃ ᐃᓕᓐᓂᐊᕐᓂᖃᕋᓗᐊᖅᖢᖓ ᑭᓯᐊᓂ ᐱᔭᐅᔪᒪᓗᐊᕌᓗᓚᐅᙱᒻᒪᑦ ᑖᓐᓇ ᐊᓯᐊᓂᖓ ᐃᓕᑦᑎᓂᖃᕈᒪᓕᓚᐅᖅᐳᖓ ᑮᓇᐅᔭᓕᐅᕐᓇᓗᐊᓚᐅᙱᒻᒪᑦ ᑖᓐᓇ ᑎᒥᒧᑦ ᐊᐅᓚᓐᓂᕆᔭᖏᑦ ᑖᓐᓇ ᐱᔾᔪᑎᒋᓪᓗᒍ ᑕᐃᒪ Dalhousie ᓯᓚᑦᑐᖅᓴᕐᕕᒡᔪᐊᖓᓂ Nova Scotia-ᒥ ᐃᓕᓐᓂᐊᕆᐊᓕᓚᐅᖅᓯᒪᔪᖓ, ᓲᖃᐃᒻᒪ ᓄᑕᕋᐅᑎᓪᓗᖓ ᑎᒥᒐ, ᑎᖏᕐᓂᒃᑯᑦ ᑖᓐᓇ ᓄᑭᖏᑦ ᐋᖅᑭᒃᓱᖅᑕᐅᓚᐅᖅᓯᒪᓂᖏᓐᓄᑦ. ᐊᐃ. ᐊᐃ, ᖃᕆᑕᐅᔭᒃᑯᑎᒍᑦ ᓇᑲᑕᐅᕗᖅ. ᓲᖃᐃᒻᒪ Sylvia Grinnell ᒥᕐᖏᖅᓯᕐᕕᐊᓃᒻᒪᑦ ᑕᐃᑲᓂ ᐱᓕᕆᔪᖃᕐᒪᓪᓗ ᐊᒻᒪ ᐱᑦᓯᐅᓛᖅ ᖃᕆᑕᐅᔭᖓᓂ ᓇᑲᑕᐅᓕᒑᔪᖅ. ᑭᓯᐊᓂ ᖁᔭᓐᓇᒦᒃ ᐅᖃᐅᓯᕆᓪᓗᒍ ᐊᓕᐊᓇᐃᒋᓪᓚᖅᐸᑦ, ᑖᓐᓇ ᑲᑎᖓᓂᕆᔭᑦᑕ ᐅᖃᐅᓯᕆᔭᕗᑦ ᑲᔪᖏᖅᓴᐃᔪᒪᔪᒍᑦ ᐃᓄᖕᓂᓪᓗ ᒪᒃᑯᒃᑐᓂᒃ ᐃᓱᒻᒥᐅᕈᒪᓪᓗᑕ ᐅᓂᒃᑳᕆᐊᖅᑐᖅᓯᒪᔪᓂᒃ. Emily, ᖁᔭᓐᓇᒦᒃ, ᑕᐃᑲᙵ ᑐᓵᔭᖅᑐᖅᓯᒪᔪᓂᒃ ᑐᓴᕈᒪᒐᓗᐊᕐᒥᔪᒍᑦ. ᐊᒻᒪ Mr. Pardo, ᐊᑏ Vandenberg-ᓗ ᑐᓴᕈᒪᕝᕕᒋᓂᐊᖅᑕᓯ. ᐄ. ᑖᓐᓇ ᐃᓕᓐᓂᐊᖅᑎᑦᑎᔨᒋᓚᐅᖅᓯᒪᔭᕋ ᑖᑦᓱᒥᖓ ᖃᐅᔨᓴᖅᑎᐅᓂᕐᒧᑦ, Tommy Farah ᕼᐋᑎᐅᔪᖅ, ᐃᓕᓐᓂᐊᖅᑎᑦᑎᔨᑦᑎᐊᕙᓪᓛᓘᓚᐅᕐᒪᑦ. ᑖᓐᓇ ᖃᐅᔨᓴᕐᓂᕐᒧᑦ ᐃᓕᓐᓂᐊᕐᓂᐊᕐᓗᓂ ᑭᐱᙳᓇᕐᓂᐊᕋᓱᒋᓚᐅᖅᑕᕋ ᑭᓯᐊᓂ ᐊᓕᐊᓇᐃᓚᐅᖅᐳᖅ. ᑖᒃᑯᐊ ᐃᓕᓐᓂᐊᖅᑎᑦᑎᔨᐅᔪᖅ ᐅᓂᒃᑳᕐᓗᓂ ᓇᑭᐱᒋᐊᖅᓯᒪᖕᒪᖔᑦ ᒫᓐᓇᒧᓪᓗ ᐊᒻᒪ ᖃᓄᖅ ᐊᑐᖅᑕᐅᔪᓐᓇᕐᒪᖔᑦ ᖃᐅᔨᓴᕐᓂᐅᖃᑦᑕᖅᑐᖅ 200, 300 years ᐊᕐᕌᒍᑦ ᐊᓂᒍᖅᓯᒪᓕᖅᑐᓂ ᑕᒪᓐᓇ ᖃᓄᖅ ᑐᓴᖅᑎᑦᑎᓚᐅᖅᓯᒪᓂᖓᓂ ᐊᑐᖅᑕᐅᖃᑦᑕᕐᓂᖓᓂ ᑖᓐᓇ, ᑕᕝᕙ ᑲᔪᖏᖅᓯᐊᕆᔾᔪᑎᒋᓚᐅᖅᐸᕋ ᑕᐃᑲᙵ ᐃᓕᓴᐃᔨᓐᓂ. ᓲᖃᐃᒻᒪ ᑐᓵᔭᖅᑐᖅᓯᒪᔪᓂᒃ ᑎᑎᕋᕐᕕᐅᓯᒪᒐᑦᑕ ᑐᓴᖅᑎᑦᑐᒪᒐᔅᓯ. ᑖᑦᓱᒥᖓ ᓯᕗᓪᓕᕐᒥ ᑎᓚᑦᑐᖅᓴᕐᕕᒡᔪᐊᕐᒥ ᐃᓕᓐᓂᐊᕐᓂᐊᓕᕋᒪ ᖃᐅᔨᓴᖅᑎᐅᓂᕐᒧᑦ ᐱᒋᐊᓚᐅᖅᓯᒪᒐᒪ ᐊᐃᑦᑖᕈᓘᒐᓗᐊᖅ ᑖᓐᓇ ᐱᔪᒪᓚᐅᙱᓐᓇᒃᑯ, ᐊᒃᓱᕉᕈᑎᒋᓗᐊᕋᒃᑯ ᑖᓐᓇ ᑎᒥᒧᓪᓗ ᖃᕆᑕᕐᒧᑦ ᖃᓄᐃᓐᓂᖏᓐᓂ ᐃᓕᓐᓂᐊᕐᓗᒍ ᐊᓕᐊᓇᐃᒋᓂᖅᓴᐅᓚᐅᖅᐸᕋ, ᑖᓐᓇ ᑕᕝᕙ ᐅᑎᖅᑎᑉᐸᕋ. ᐊᔾᔨᒌᙱᑦᑐᓂᑦ ᐃᓗᓕᖃᐅᒻᒪᑦ ᖃᐅᔨᓴᖅᑎᐅᓂᐊᕐᓗᑎᒃ ᖃᕆᑕᐅᔭᒃᑯᑎᒍᑦ ᐃᑯᒪᓄᑦ ᓴᕕᒐᐅᔭᓕᕆᓂᕐᓄᑦ, ᐃᓅᓯᓕᕆᓂᕐᒧᑦ, ᑕᐃᒪᓐᓇᐃᔨᖓᒻᒪᑦ. ᖃᓄᖅ ᑕᐃᒪᓐᓇᐃᑦᑐᒧᑦ ᐃᓚᓕᐅᖃᓯᐅᑎᔪᒪᓕᓚᐅᖅᐳᖅ, ᐃᓕᑦᑎᔪᒪᓂᖃᕐᒪᑦ ᖃᕆᑕᕋ ᓲᖃᐃᒻᒪ. ᐊᑏ, ᐄ, Brian ᐅᖃᓵᕐᒪᑦ, ᑖᓐᓇ ᑕᕝᕙ ᖃᐅᔨᓴᕐᓂᐅᑉ ᒥᒃᓵᓄᑦ ᐃᓕᓐᓂᐊᕐᓂᐊᖅᐸᓪᓕᐊᓕᖅᑎᓪᓗᖓ ᐅᑎᕈᓱᓚᐅᖅᐳᖓ, ᐊᔪᙱᓐᓂᖃᕋᕕᑦ ᐃᒪᓐᓇᐃᑦᑐᒥᒃ ᐊᓕᐊᓇᐃᒋᒐᕕᐅᒃ, ᐃᓱᓕᑦᑎᓗᒍ ᐸᐃᑉᐹᑖᕈᑎᒋᓗᒍ ᑖᓐᓇ, ᐃᓚᖓᒍᑦ ᐃᓱᒪᒋᓪᓗᒍ ᑕᐃᒪᓐᓇᐃᓚᐅᖅᓯᒪᖕᒥᒐᒪ ᓯᓚᑦᑐᖅᓴᕐᕕᒡᔪᐊᕐᒧᐊᕋᒪ ᖃᓄᐃᓕᐅᕈᒪᖕᒪᖔᕐᒪ ᐃᓅᓯᕋᓂᒃ ᓇᓗᓪᓛᓗᒃᖢᖓ ᐃᓕᓐᓂᐊᕆᐊᓚᐅᖅᓯᒪᒐᒪ, ᐆᒃᑐᕋᓱᑯᓘᔭᖅᖢᖓ ᓈᒻᒪᒋᖕᒪᖔᒃᑯ ᐊᖓᔪᖅᑳᒃᑲ ᐃᒪᓐᓇ ᑕᕝᕙ ᐃᓕᓐᓂᐊᕆᐊᖁᔨᓚᐅᕐᒪᑦ ᓯᓚᑦᑐᖅᓴᕐᕕᒡᔪᐊᕐᒧᑦ ᖁᔨᓪᓗᑎᒃ ᐊᑖᑕᒪ ᐅᖃᐅᑎᓚᐅᖅᐹᖓ ᐅᓂᒃᑳᕐᓗᓂ, ᐱᕈᖅᓴᖃᑎᒋᓚᐅᖅᓯᒪᔭᖓᒃᑯ ᓴᕕᒐᐅᔭᓕᕆᔨᐅᓚᐅᖅᓯᒪᖕᒪᑦ ᐊᓱᐃᓛᒃ ᓄᓇᕐᔪᐊᓗᒻᒪᒧᑦ ᐊᐅᓪᓚᖃᑦᑕᕐᓗᓂ ᓴᕕᒐᐅᔭᓕᕆᓪᓗᓂ ᐊᔾᔨᓕᐅᕈᓐᓇᐅᑎᓂᒃ ᐋᖅᑭᒃᓱᐃᖃᑦᑕᓕᓚᐅᖅᓯᒪᖕᒪᑦ, ᓴᐳᑎᔾᔪᑎᒐᓚᖕᓂᒃ ᑖᓐᓇ ᑕᕝᕙ ᑕᐃᔅᓱᒪᓂ ᐅᓂᒃᑳᖅᑕᖓ ᐊᓕᐊᓇᐃᑦᑐᒥᓇᖅᑐᐊᓘᓚᐅᖅᓯᒪᖕᒪᑦ ᑕᐃᒪᓐᓇ ᓂᕆᓚᐅᖅᑕᖓ ᐅᓂᒃᑳᕐᓂᕆᔭᖓ ᓲᖃᐃᒻᒪ ᓄᓇᓕᕋᓛᒃᑯᓗᖕᒥᒃᑲᒪ 200-ᓂᒃ ᐃᓄᖅᑲᐅᕐᓗᓂ ᑕᐃᑲᓂ 300, 350-ᖏᓐᓄᑦ ᐃᓄᖁᑎᖃᐅᕐᓗᓂ, ᐊᑖᑕᒐ ᐅᓂᒃᑳᖃᑦᑕᖅᓯᒪ ᐊᑖᑕᒪ ᐱᕈᖅᓴᖃᑎᒋᓚᐅᖅᑕᖓ ᓄᓇᕐᔪᐊᓗᒻᒪᒧᑦ ᐊᐅᓪᓚᖃᑦᑕᕐᓗᓂ, ᑖᑦᓱᒥᖓ ᐋᖅᑭᒃᓱᐃᖃᑦᑕᓚᐅᖅᓯᒪᖕᒪᑦ ᓴᕕᒐᐅᔭᓕᕆᓂᕐᒥ. ᐆ, ᑖᓐᓇ ᐊᓕᐊᓇᐃ ᑕᐃᒪᓐᓇᐃᑦᑐᖅ ᒪᕗᖓᖃᐃ ᐃᑯᒪᓕᕆᓂᕐᒧᓪᓘᓐᓃᑦ ᐱᒋᐊᕈᒪᕗᖓ ᖃᕆᓴᐅᔭᓕᕆᓂᕐᒥ ᖃᐅᔨᒪᓂᖃᓚᐅᕋᒪ, ᖃᕆᓴᐅᔭᓕᕆᓂᕐᒧᑦ ᐋᖅᑭᒃᓱᐃᔪᓐᓇᖅᐳᖓ. ᐋᒃᑲ, ᖃᕆᓴᐅᔭᓕᕆᐃᓐᓈᓗᒃᖢᖓ ᐃᓅᓯᖃᕈᒪᙱᑦᑐᖓ ᐊᔪᙱᑦᑎᐊᕋᓗᐊᖅᖢᒍ ᑖᓐᓇ ᑭᓯᐊᓂ ᐊᓕᐊᓇᐃᒋᓚᐅᙱᓐᓇᒃᑯ ᑖᓐᓇ ᐊᖏᔪᐊᓗᖕᒥ ᐃᒃᐱᒋᕙᕋ ᐅᔾᔨᕆᓪᓗᒍᓗ ᒪᕈᓕᖓᔪᓂᒃ ᑕᐃᒃᑯᖓ ᐃᖅᑲᓇᐃᔭᕆᔪᒪᓪᓚᕆᔪᒪᓚᐅᙱᓐᓇᒃᑯ ᖃᕆᓴᐅᔭᓕᕆᓂᕐᒥ, ᑖᑦᓱᒥᖓ ᖃᓄᖅ ᖃᕆᓴᐅᔭᖅ ᐊᐅᓚᓐᓂᖏᑦ ᓴᕕᒐᐅᔭᓕᕆᓂᕐᒧᑦ, ᐊᒃᑑᑎᖃᓚᐅᕐᒪᑦ ᓈᓴᐅᓯᕆᓂᕐᒧᑦ ᖃᐅᔨᒪᔭᕆᐊᖃᕐᓂᐊᖅᖢᓂ, ᓴᕕᒐᐅᔭᐃᓪᓗ ᐊᐅᓚᓐᓂᕆᔭᖏᑦ ᓈᓴᐅᑏᑦ ᑖᒃᑯᐊ ᑲᑎᙵᐃᓐᓇᐅᔭᓲᖑᖕᒪᑕ ᑖᓐᓇ ᑕᕝᕙ ᐊᓕᐊᓇᐃᒋᓚᐅᕋᒃᑯ ᐃᓕᑦᑎᔪᒪᓂᖃᓚᐅᖅᖢᖓᓗ ᐃᓛᓐᓂᒃᑯᑦ ᐊᔪᕐᓇᖃᑦᑕᓚᐅᖅᑑᒐᓗᐊᖅ ᑭᓯᐊᓂ ᐃᓛᒍᓗ ᐱᓪᓚᑦᑖᖑᓚᐅᕐᒪᑦ ᐊᒃᓱᕈᓕᖅᖢᓂ, ᐊᒻᒪ ᓄᓇᖃᖅᑳᖅᓯᒪᔪᓂᒃ ᐃᓅᖃᑎᒋᔭᒃᑲᓂᒃ ᐃᓕᓐᓂᐊᖅᑎᖃᖅᑐᖃᓚᐅᙱᒻᒪᑦ. ᓄᓇᕐᔪᐊᓕᒫᒥᙶᖅᑐᓂᓪᓕ ᐊᔾᔨᒌᙱᑦᑐᓂᒃ ᐃᓅᙱᑦᑐᓂᒃ ᐃᓕᓐᓂᐊᖃᑎᖃᓚᐅᖅᓯᒪᒐᒪ, ᓄᓇᖃᖅᑳᖅᓯᒪᔪᐃᑦ ᑕᒪᑐᒥᖓ ᐃᓕᓐᓂᐊᕐᓂᖃᓗᐊᓚᐅᙱᒻᒪᑕ ᐃᓄᑑᖅᑰᔨᓚᐅᕋᒪ ᑖᑦᓱᒥᖓ ᐱᒋᐊᕈᑎᒋᓪᓗᒍ ᓄᓇᖃᖅᑳᖅᓯᒪᙱᑦᑐᓂᙶᖅᑐᓂᒃ ᐃᓕᑦᑎᓯᒪᓚᐅᖅᐳᖓ ᓴᕕᒐᐅᔭᓕᕐᓂᕐᒧᑦ, ᐊᒻᒪ ᐃᖅᑲᓇᐃᔭᖃᑎᒋᔭᕋ ᑲᓇᑕᓕᒫᒥ ᓴᕕᒐᐅᔭᓕᕆᔫᖃᑦᑕᓚᐅᖅᑐᖅ ᑖᑦᓱᒥᖓ, ᑕᕝᕙᓂ ᐃᓛᓐᓂᒃᑯᑦ ᐃᓱᒪᖃᑦᑕᓚᐅᖅᑐᖓ, ᑕᕝᕙᓃᒍᒪ ᓈᒻᒪᒋᔭᐅᓂᐊᖅᐳᖓ ᑖᑦᓱᒥᖓ ᐅᕙᓐᓂᒃ ᐅᔾᔨᕈᓱᒋᐊᖃᓚᐅᖅᓯᒪᒐᒪ, ᐱᓂᕐᓗᒃᑕᐅᓂᕆᖃᑦᑕᓚᐅᖅᓯᒪᓂᒃ ᐃᑦᓴᕐᓂᑕᕐᒥᒃ, ᐊᖏᕐᕋᑦᑎᓐᓂ ᐃᒥᐊᓗᓗᐊᖃᑦᑕᖅᖢᓂ ᐱᓂᕐᓗᖃᑦᑕᓕᖅᖢᑎᒃ, ᐊᐃᑦᑖᖑᒐᓗᐊᖅ ᓄᑲᖃᓚᐅᕋᒪ ᐃᒻᒥᓃᓚᐅᖅᑐᒥ ᑖᒃᑯᐊ ᐊᒃᓱᐊᓗᒃ ᐊᓂᒎᑎᔭᕆᐊᖃᓚᐅᕐᒥᒐᒃᑭᑦ ᐅᖁᒪᐃᑦᑐᐊᓗᖕᓂᓪᓗ ᐃᓕᓐᓂᐊᖅᑎᒃᑲ, ᐃᓕᓐᓂᐊᖃᑎᒋᓚᐅᖅᑕᒃᑲ ᑕᐃᒪᓐᓇᓕ ᐃᓅᓯᒪᓐᓄᑦ ᐊᑐᓚᐅᖅᓯᒪᙱᒻᒪᑕ ᓱᕋᒃᓯᒪᓗᐊᖅᐳᖓᓕ ᑖᑦᓱᒥᖓ ᐃᓕᓐᓂᐊᕐᓂᐊᕐᓗᖓ. ᑖᒃᑯᐊ ᐊᓂᒎᑎᔭᕆᐊᖃᑦᑎᐊᒻᒪᕆᓚᐅᖅᓯᒪᒐᒃᑭᑦ, ᖃᓄᒃᑭᐊᖓᐃ ᐅᕙᓐᓂᒃ ᐅᔾᔨᖅᑐᕆᐊᖃᓕᓚᐅᖅᓯᒪᒐᒪ ᐊᕙᑎᒐᓃᑦᑐᓂᓪᓗ ᓄᓇᕐᔪᐊᓪᓗ ᐃᓕᓐᓂᐊᖃᑎᒋᔭᒃᑲ ᐃᑯᒪᓕᕆᓂᐊᕐᓗᖓ, ᓴᕕᒐᐅᔭᓕᕆᓂᐊᕐᓗᖓ, ᑖᓐᓇ ᐊᓕᐊᓇᐃᓐᓂᕆᓚᐅᖅᐸᕋᓕ ᑕᒪᒃᑯᓂᖓ ᐃᓕᓐᓂᐊᖅᑐᓕᕆᓂᐊᖅ. Brian, ᖁᔭᓐᓇᒦᒃ ᐊᒃᓱᐊᓗᒃ. ᐊᒃᓱᐊᓗᒃ ᐊᑐᖅᓯᒪᔭᑎᑦ ᐃᓅᓯᕐᓄᓪᓗ ᐊᒃᑐᐃᓯᒪᓗᐊᖅᑐᖅ ᓇᖕᒥᓂᖅ ᐅᖃᐅᓯᕆᒐᕕᒋᑦ ᐃᓚᑎᑦ ᖁᔭᓐᓇᒦᒃ. ᑕᕝᕙ ᐃᓅᓪᓗᑕ ᓯᓚᑦᑐᖅᓴᕐᕕᒧᑦ ᐃᓯᕈᓐᓇᕋᓗᐊᕈᑦᑕ. ᐃᓕᓐᓂᐊᕋᓱᐊᕐᓗᑕᓗ ᑕᒪᑐᒥᖓ ᓈᓴᐅᓯᓕᕆᓂᕐᒥᒡᓗ ᐊᒃᑐᖅᑕᐅᖃᑦᑕᖅᐳᒍᑦ. ᐄ, ᐃᓅᓯᖅᐳᑦ ᐊᖓᔪᖅᑳᕗᓪᓗ ᑭᖑᕚᖅᐳᓪᓗ ᐊᒃᓱᕈᖅᓯᒪᓂᖏᓐᓄᑦ ᐊᒃᑐᖅᑕᐅᒐᑦᑕ. ᓱᕋᒃᓯᒪᓪᓗᑕ ᐋᓐᓂᐊᖃᖅᖢᑕ ᐱᕈᖅᓴᒐᑦᑕ ᑭᓇᐅᓂᑦᑎᓐᓂᒡᓗ ᖃᐅᔨᒪᓗᐊᕐᓇᑦ. ᑭᓯᐊᓂᑦᑕᐅᖅ ᐊᔪᙱᑦᑑᒐᔅᓯ, ᐱᒋᐊᓲᖑᒐᔅᓯ, ᐃᓕᓐᓂᐊᕐᓂᕐᓗ ᐱᐊᓂᒍᓐᓇᓲᕆᒐᔅᓯᐅᒃ. Brian, ᑖᓐᓇ ᐅᖃᐅᓯᕆᖅᑲᐅᔭᐃᑦ ᐅᐊᑦᑎᐊᖅ. ᑕᒪᓐᓇ science ᓈᓴᐅᑎᓂᒃ ᕿᒥᕐᕈᐊᕐᓂᖅ ᐃᓱᒪᓕᐅᕐᓂᕐᓗ. Brian, ᐊᐱᕆᔪᒪᒐᒃᑯ ᐅᖃᐅᓯᕆᒃᑲᓐᓂᕈᓐᓇᖅᐱᐅᒃ? ᐃᓚᐃᑦ ᐊᖓᔪᐃᑦ ᐃᒻᒥᓂᕐᒪᑦ. ᖃᓄᕐᓕ ᐊᒃᑐᐃᓚᐅᖅᐸ? ᐃᖅᑲᐅᒪᔭᕋ ᐃᓅᓯᓐᓄᑦ ᐊᒃᑐᐃᓲᖅᓯᒪᔪᑦ ᐊᒃᓱᐊᓗᒃ. ᑖᒃᑯᐊᓕ ᐊᒃᓱᕈᓕᕌᖓᒪ ᐃᓅᓯᓐᓂ. ᒥᒃᓵᕈᓐᓃᕋᒪ ᑐᑭᓯᐊᔪᓐᓃᖅᐸᒃᖢᖓᓗ ᐅᖃᓪᓚᒃᑐᓂᒃ ᐃᓱᒪᕈᓘᔭᓗᐊᒧᑦ. ᐊᒻᒪᓗ ᑐᑭᓯᐅᒪᑦᑎᐊᕈᓐᓃᖅᖢᒍ ᐃᓕᓐᓂᐊᖅᑕᒃᑲ. ᖃᐅᔨᓚᐅᖅᐳᖓ. ᐃᓅᓯᕋ ᑐᑭᖃᓚᐅᖅᐳᖅ. ᖃᐅᔨᓴᐃᓪᓗᑎᒃ ᓈᓴᐅᑎᓂᒃ ᕿᒥᕐᕈᐊᖅᖢᑎᒃ. ᐄ, ᒥᒃᓯᖃᕐᒪᑦ ᑐᑭᖃᕐᒪᑦ ᑖᓐᓇ ᐊᑏ ᐊᔪᖅ ᐱᓕᕆᑐᐃᓐᓇᕐᓚᒍ. Science ᐊᑐᖅᖢᒍ. ᑐᑭᓯᐅᓐᓇᖅᓯᓚᐅᖅᐳᖓ ᒫᓐᓇ ᐊᑲᐅᙱᑦᑐᒐᓗᐊᖅᐸᑦ ᐃᓅᓯᕐᓂᒃ ᓱᓇᑐᐃᓐᓇᖅ ᐋᖅᑭᓛᕐᒥᔪᖅ ᐅᐊᑦᑎᐊᕈ. ᑖᓐᓇᓕ ᑕᐃᒪᓐᓇ ᐃᓱᒪᒋᑐᐃᓐᓇᓚᐅᖅᐸᕋ. ᐄ, ᐊᓂᒍᕐᓂᐊᕐᒥᔪᖅ ᑖᓐᓇ ᐊᒃᓱᕈᕐᓂᖅ. ᐃᓕᓐᓂᐊᕐᓂᒃᑲ ᐅᑯᐊ ᐃᓱᒪᒋᑐᐃᓐᓇᕐᓚᒃᑲ. Science ᓈᓴᐅᓯᓕᕐᓂᕐᓗ ᑐᑭᓯᓇᕐᒪᑦ ᐃᒪᓐᓇ ᒥᒃᓯᖃᓪᓚᑦᑖᕐᒪᑦ. ᓱᓕᔫᓲᖑᓪᓗᓂ ᓈᓴᐅᑎᒃ. ᐃᓅᒐᓗᐊᖅᖢᑕ ᐊᑐᖅᓯᒪᔭᑦᑎᓐᓂ ᐅᐃᕈᓪᓕᓯᒪᒍᑦᑕᓘᓐᓃᑦ ᐃᓅᓯᑦᑎᓐᓂ. ᐃᓅᓯᖅᐳᓪᓗ ᖁᕕᐊᓇᓗᐊᙱᑉᐸᑦ ᐃᓕᓐᓂᐊᖅᖢᓂ science-ᒥᒃ, ᐄ, ᑐᑭᖃᖅᐳᖅ. ᓱᓕᓲᖑᒻᒪᓪᓕ ᐃᓕᓐᓂᐊᖅᑕᕗᑦ. 11:58-ᖑᒻᒪᑦ. 2 minutes-ᖃᑐᐃᓐᓇᕋᑦᑕ. ᐊᒃᓱᐊᓗᒃ ᐱᓕᕆᑦᓯᐊᕋᔅᓯ Andrea ᐅᑎᖅᑐᐊᓐᓂᒪ ᖁᕕᐊᓇ. 12:30-ᒧᐊᕈᑎᓂᐊᖅᑖᑎᒍ ᐊᑏ. Brian Paul ᐅᖃᓪᓚᖅᑲᐅᕗᖅ. ᑕᒪᓐᓇᓕ science ᖃᓄᖅ ᐃᑲᔪᕐᓂᖅᖠᓂᖓᓂᒃ, ᐊᒃᓱᕉᓴᒃᖢᓂ ᐃᓅᓯᕐᒥᓂᒃ ᐃᓚᒦᑦ ᒥᒃᓵᓄᑦ ᐅᕝᕙᓘᓐᓃᑦ ᓇᖕᒥᓂᖅ ᐃᑲᔪᕐᓂᖃᕐᓂᕋᕐᒪᒍ. Andrea, ᐃᒃᑮᖑᓗᐊᕐᒪᑦ ᐅᖃᓘᑎᒐ ᖁᐊᖅᑲᐅᒻᒪᑦ ᐊᖏᕐᕋᖅᐳᖓ. ᐊᖏᖃᑎᒌᕙᕋ Brian. ᑭᓯᐊᓂ ᐅᖃᕈᒪᕗᖓ science ᐃᓕᓐᓂᐊᕐᓂᕋ ᑖᓐᓇ ᑐᑭᖃᖅᑐᖅ. ᐃᓅᑦ ᑎᒥᖓᓂᒃ ᐃᓕᓐᓂᐊᖅᓯᒪᒐᒪ ᐃᓛᓐᓂ ᖃᓄᐃᒻᒪᑦ ᐃᖅᑲᕆᒃᓴᖅᑕᕋ ᖃᓄᐃᒻᒪᑦ ᐋᖅᑭᒃᐸᓪᓕᐊᖏᓐᓂᖓ ᐃᓱᒪᓲᖑᕗᖓ ᐃᓛᓐᓂ. ᖃᓄᐃᒻᒪᑦ ᑖᓐᓇ ᐱᓕᕆᑦᑎᐊᖅᑕᕋᓗᐊᕋ ᐋᖅᑭᒃᐸᓪᓕᐊᖁᔨᙱᓪᓚᖅᐸ ᑎᒥᐊᖅ. ᐃᓕᓐᓂᐊᖅᖢᖓᓕ ᑎᒥᕗᑦ, ᑎᒥᕗᑦ ᐃᒪᓐᓇᐃᑦᑑᒻᒪᑦ. ᖃᐅᔨᒪᓗᐊᙱᑕᕗᑦ ᖃᓄᖅ ᑎᒥᕗᑦ ᖃᓄᐃᒋᐊᖓᑦ ᐃᓱᒪᒋᔭᐅᓯᒪᔪᓂᒃ ᓂᕆᐅᒋᔭᐅᓂᒃ ᒪᓕᒃᖢᑕ ᐱᓕᕆᒐᑦᑕ. ᐅᖃᕈᓐᓇᙱᓐᓇᒃᑯ ᖃᓄᖅᑭᐊᖅ. ᑖᒃᑯᐊᓕ ᑎᒥᑦᑕ ᐃᓚᖏᑦ ᐊᔾᔨᒌᙱᑦᑐᒥᒃ ᐱᖅᑯᓯᖃᕐᒪᑕ. ᐃᓕᓐᓂᐊᖅᑎᑦᑎᓂᖅ ᐊᔾᔨᒌᙱᑦᑐᓂᒃ ᐊᑐᕈᓐᓇᕐᒥᒻᒪᑦ ᑐᑭᓯᓇᓱᐊᖅᖢᓂ ᐃᓕᓴᖅᑕᐅᓂᖅ ᐃᒪᓐᓇ ᐱᒻᒪᕆᐅᒋᕗᖅ ᑐᑭᓯᓂᐊᕈᑦᑕ. ᓈᓴᐅᑎᓕᕐᒥᒃ, ᐱᔪᓐᓇᓗᐊᙱᓐᓇᒪ. ᑭᓯᐊᓂ ᑎᒥᒥᒃ ᐃᒪᓐᓇ ᕿᒥᕐᕈᐊᕐᓗᖓ ᐃᓕᓐᓂᐊᕐᓗᒍ ᐱᔪᓐᓇᓚᐅᕋᒪ ᐃᖃᕆᖅᓴᖅᑎᐅᓕᖅᐳᖓ. ᑕᕝᕙ ᐅᖃᐅᓯᒃᓴᑐᐊᕋ. ᐄ. ᐃᓅ ᑎᒥᐊᖅ. ᓄᓇᕐᔪᐊᖅ ᐃᓅᓪᓗᑐᒥᖓ ᖃᐅᔨᒪᔮᓗᒋᔪᓐᓇᙱᓐᓂᕋᑦᑎᒍ. ᐄ. ᐃᓄᒃᑎᒍᑦ ᖃᓪᓗᓈᓂᑦ ᐃᓱᒪᓚᐅᙱᓪᓗᑕ, ᕿᒥᕐᕈᐊᙱᓪᓗᑕᓗ ᐃᓅᓯᑦᑎᓐᓂ science-ᒧᑦ ᑕᕋᑦᑕ ᐃᓕᓐᓂᐊᕈᒪᓪᓗᒋᑦ. ᐅᑯᐊ science ᓈᓴᐅᑎᓕᕐᓂ ᐃᓕᓐᓂᐊᕐᓂᐅᒻᒪᑦ ᓄᓇᕐᔪᐊᕐᒥ ᓄᓇᖃᖅᑳᖅᑐᑐᖃᐃᑦ ᐃᓱᒪᖃᕐᒪᑕ. ᐃᓗᐃᑦᑑᓂᖅᓴᕐᒥᒃ ᑕᐅᑐᒡᓗᑕ ᑎᒥᕗᑦ ᓯᐊᓕᑦᑎᓕᐊᒃᑐᖅᑕᐅᕗᖅ ᒪᑯᐊ. Brian Paddle ᖁᕕᐊᒋᔭᖓ. ᐅᖃᓪᓚᓚᐅᖅᐱᓪᓚᒃᑕ ᒪᑯᓂᖓ ᑎᒥᐅᑉ ᐃᓚᖓᓂᒃ ᐆᒪᔪᓪᓘᓐᓃᑦ ᐃᓚᖓᓂᒃ ᕿᒥᕐᕈᐊᕐᓂᖅ. ᐃᓱᒪᒃᓴᖅᓯᐅᓚᐅᖅᑕ ᐃᓅᓂᑦᑎᓐᓂᒃ. ᐊᑏ ᑐᓴᕐᓚᖓ ᐃᓄᐃᑦ ᖃᐅᔨᒪᔭᑐᖃᖏᑦ, ᐊᒻᒪ ᓈᓴᐅᑎᓕᕆᓂᕐᒧᑦ, science-ᓕᕆᓂᕐᒧᑦ ᖃᓄᖅ ᐊᔾᔨᒌᒃᐸᑦ. ᓯᕗᕚᖅᐳᑦ ᐊᒃᓱᐊᓗᒃ ᐊᔪᓚᐅᙱᒻᒪᑕ engineer-ᒥᒃ. ᑲᒥᓕᐅᕈᓐᓇᖅᐳᖅ ᐃᒻᒪᒍᓐᓇᙱᑦᑐᖅ. ᓴᐅᓂᕐᒥᒃ ᒥᖅᑯᓯᐅᖅᖢᑎᒃ ᐃᕙᓗᖃᖅᖢᑎᒃ ᓂᕐᔪᑎᒥᒃ ᑕᑯᔪᓐᓇᙱᑕᑎᑦ ᒪᑯᐊ ᒥᖅᓱᒐᖏᑦ ᒥᖅᓱᑦᑎᐊᖅᓯᒪᓗᐊᒧᑦ. ᐃᓄᐃᓪᓕ ᑕᒪᑐᒥᖓ ᐱᓕᕆᐊᓂᒃᓯᒪᕗᑦ ᐃᓅᓯᕐᒥᓐᓂᒃ ᓯᕗᕚᖅᐳᑦ ᐱᓗᐊᖅᑐᒥᒃ. ᑕᒪᓐᓇ science ᓲᕐᓗ ᐊᔪᕐᓇᖅᑐᐊᓘᓂᕋᖅᑕᐅᑎᓪᓗᒍ ᐅᑉᐱᕆᔪᒪᓚᐅᙱᓐᓇᒃᑲ ᐃᓄᐃᑦᑕᐅᖅ ᖃᐅᔨᒪᕙᒌᕐᒥᖕᒪᑕ engineering-ᒥᒃ ᒪᑐᒥᖓ ᐋᖅᑭᐅᒪᓂᕐᒥᒃ ᐅᖃᐅᑎᔭᐅᖃᑦᑕᖅᓱᖓ. ᑖᓐᓇᓕ ᐃᓄᐃᑦ ᖃᐅᔨᒪᔭᑐᖃᕈᓗᑐᐊᐃᓐᓇᖅ science-ᒧᑐᕌᙱᑦᑐᖅ. ᐃᒪᓐᓇ ᑭᐅᒪᒃᑕᐅᕙᒃᐳᖓ. ᐅᕝᕙᓘᓐᓃᑦ ᐃᓄᐃᑦ ᖃᐅᔨᒪᔪᑐᖃᖏᑦ ᐅᕝᕙᓘᓐᓃᑦ science ᑖᒃᑯᐊ ᖃᓄᖅ ᐊᔾᔨᒌᒋᐊᒃᓴᖏᑦ ᕿᒥᕐᕈᐊᕆᐊᖃᓲᕆᔪᖅ ᐃᒡᓗᕕᒐᖃᔮᖅ. ᖃᓪᓗᓈᓂ ᑎᒍᔭᐅᓯᒪᔪᑦ Brian Vanderbrink. ᐄ, ᐊᑏ. ᐃᓄᐃᑦ ᖃᐅᔨᒪᔪᑐᖃᖏᑦ ᐱᓪᓗᒋᑦ ᐊᖓᔪᖅᑳᕋ ᐅᖃᓪᓚᖃᑎᒋᖅᑲᐅᒐᒃᑯ. ᐅᖃᐅᓯᖃᖅᑲᐅᕗᒍᑦ ᐃᒪᓐᓇ. ᒫᓐᓇ ᕿᒥᕐᕈᐊᕋᒪ ᖁᐱᕈᕋᓛᓂᒃ ᐃᖃᓗᒃᑑᑦᑎᐊᓂ ᐃᒍᑦᑕᖃᓕᕋᑦᑕ ᓄᑖᒥᒃ. ᐅᕝᕙᓘᓐᓃᑦ ᖁᐱᕈᕋᓛᖅ ᒪᐅᖓ ᐃᖃᓗᒃᑑᑦᑎᐊᕐᒧᑦ ᑎᑭᓪᓗᐊᙱᑦᑐᖅ ᑎᑭᖃᑦᑕᓕᕐᒪᑕ. ᑕᒪᒃᑯᐊ ᐆᒪᔪᕋᓛᑦ ᑕᑉᐸᐅᖓᖅᐸᓪᓕᐊᔪᑦ ᐅᑭᐅᖅᑕᖅᑐᒧᑦ ᐃᓱᒪᒋᓪᓗᑎᒍ. ᖃᐅᔨᒪᔪᑐᖃᐃᓪᓕ ᐱᓪᓗᒋᑦ ᐃᓄᖕᓂᙶᖅᑐᑦ, science-ᑐᑦ, ᐃᓛᒃᑰᕐᓂᕋᖅᑕᐅᔪᖅ. Science ᐊᔾᔨᒋᙱᑕ ᐃᒪᐃᓕᐅᖅᑕᐅᕗᖓ. ᐃᒡᓗᓕᐅᕈᕕᑦ ᖃᐅᔨᒪᒋᐊᖃᓲᖑᒐᑦᑕ ᖃᓄᖅ ᐋᖅᑭᐅᒪᔾᔪᑎᖃᕐᓂᐊᖅᐸ, ᖃᓄᕐᓗ ᒪᑯᐊ ᐃᒪᓐᓇ ᐋᖅᑭᒃᑯᒃᑯ ᖃᓄᖅ ᐃᓕᓐᓂᐊᖅᐸ ᕿᒥᕐᕈᐊᕆᐊᖃᓲᖑᒐᑦᑕ. ᖃᐅᔨᒪᔪᑐᖃᕐᓂᒃ ᑐᓵᒪᒍᕕᑦ ᐊᑐᕈᓐᓇᖅᑕᕐᓂᒃ. ᐅᖃᐅᓯᕐᓄᑦ ᐃᓚᓕᐅᑎᔪᓐᓇᖅᑕᐅᖅ ᑕᐃᑦ ᐃᓄᖕᓂᙶᖅᑐᑦ ᒪᑯᐊ ᐱᓗᒋᑦ ᑐᒃᑐᐃᑦ ᐅᒥᖕᒪᐃᓪᓗ. ᐃᓄᐃᑦ ᖃᐅᔨᒪᕙᓪᓕᐊᔭᒥᖕᓂᒃ, ᑕᑯᕙᓪᓕᐊᔭᒥᖕᓂᒃ. Science-ᒥ ᑕᐃᔭᐅᓗᐊᙱᑦᑐᖅ ᐊᑐᖅᓯᒪᔪᓄᑦ ᐃᒪᓐᓇᐃᑦᑑᓕᕐᒪᑦ ᐊᓯᔾᔨᕐᒪᑦ ᐅᖃᐅᓯᐅᖔᓲᖑᒻᒪᑕ. ᐃᓄᐃᑦ ᖃᐅᔨᓴᐃᑦ ᖃᐅᔨᒪᔨᑐᖃᖏᑦ ᓱᓕᔫᒻᒪᑕ ᐊᑐᖅᑕᐅᓯᒪᔪᖃᐅᒐᒥᒃ ᐊᕗᖓ ᐃᒻᒪ ᐊᑯᓂᑲᓪᓚᒃ. ᐅᑉᐱᕆᒋᐊᖃᕐᒥᔭᕗᑦ, ᐄ, ᓱᓕᖕᒪᑕ. ᑖᒃᑯᐊᓗ ᑎᑭᑉᐸᓪᓕᐊᔪᑦ ᐅᑭᐅᖅᑕᖅᑐᒧᑦ ᖁᐱᕐᕈᐃᑦ. Andrea. Andrea. ᓂᓪᓕᖃᑦᑕᕈᓐᓇᖅᐸᑦ? ᐄ, ᐅᓇ ᓯᕗᓪᓕᐅᕌᓪᓚᒃ. ᐊᑯᓂᑲᓪᓚᒃ high school-ᒥᙶᕋᕕᑦ, electrical ᐅᐊᔭᓕᕆᓂᕐᒧᑦ ᖃᓄᖅ ᐊᐅᓚᑖ ᓴᓇᔭᐅᕙᖕᓂᖏᓐᓂᒃ ᐃᓕᓐᓂᐊᕐᓂᐊᕋᕕᑦ. ᓱᓇᒥᒡᓕ ᐃᓱᒪᒋᕕᐅᒃ ᑐᓴᖅᐸᓪᓕᐊᔭᑎᑦ ᑐᑭᓯᕙᓪᓕᐊᔾᔪᑎᒋᕕᒋᑦ, ᖃᓄᖅ ᓂᓪᓕᕈᒪᕕᑦ? ᑐᓴᕐᔪᐊᖅᐳᖓ, ᑐᓴᕆᐊᖃᖅᑕᓐᓇᓐᓂᒃ ᑐᑭᓯᓇᓱᐊᖅᐸᕋᒪ ᒫᓐᓇ. ᒫᓐᓇ ᑐᑭᓯᕗᖓ 17-ᖑᓪᓗᓂ ᒪᒃᑯᓗᐊᖅᐳᖓ ᓱᓇᒧᑦ ᐃᓅᓯᓐᓄᑦ ᐸᕐᓇᒋᐊᖃᕈᒪᕗᖅ, ᐸᕐᓇᖕᓂᐊᕆᐊᒃᓴᖅ ᐃᓕᓴᒐᒃᓴᒥᒃ. ᐄ, ᑐᑭᓯᕙᕋ. ᓂᕆᐅᒃᑲᒪᓕ ᑕᑯᔪᒪᓪᓗᖓᓗ. ᖃᐅᔨᒋᐊᓗᖃᕐᓗᒍ ᑕᒪᓐᓇ STEM ᐃᓕᓐᓂᐊᕌᓪᓚᓚᐅᕐᓗᒍ ᐊᔪᕐᓇᓗᐊᕐᓂᐊᖅᐸᑦ ᐄ ᓱᓇᐅᕝᕙ ᐊᓯᐊᓄᑦ ᓅᑦᑐᓐᓇᕐᓗᖓ. ᖁᕕᐊᒋᓪᓗᒍ ᐃᓕᓐᓂᐊᕈᒪᒋᒐᒃᑭᓪᓗ. ᐅᖃᐅᓯᕆᔭᔅᓯ ᑕᒪᓐᓇ ᐱᓪᓗᒍ ᐊᒃᓱᐊᓗᒃ ᑐᓴᕐᓂᖅᐳᖅ ᐃᓕᑦᑎᕝᕕᒋᕙᓪᓕᐊᕙᕋ. ᐃᓕᓐᓂᐊᖅᓯᒪᔭᒃᑲ high school-ᒥ. ᐊᖑᑏᓐᓇᐅᖅᑰᔨᖕᒪᑦ. ᐊᕐᓇᐃᑦ ᐃᓚᐅᙱᓗᐊᖃᑦᑕᖅᑐᑦ science ᒥᒃᓵᓄᑦ. ᓄᖅᑲᐅᑎᒋᔪᒪᙱᑕᕋ ᐊᕐᓇᐅᓂᕋ ᐱᓪᓗᒍ. ᐅᕙᓐᓂᑦᑕᐅᖅ ᐅᐸᒍᒪᔭᓐᓂᒃ ᐅᐸᒋᐊᕐᓂᐊᕋᒪ ᐊᕐᓇᐅᓂᕋ ᐊᖑᑕᐅᓂᕋ ᐃᓱᒫᓗᙱᓪᓗᒍ. ᑕᒪᓐᓇ science-ᖃᑎᓪᓗᒍ ᐊᒃᓱᐊᓗᒃ ᑐᓴᕐᓂᖅᐳᖅ, ᐄ ᑐᓴᕐᓗᒋᑦ ᑐᓴᕐᓂᓪᓚᕆᕗᖅ. Andrea, ᐃᖃᓗᓐᓂ, ᖁᔭᓐᓇᒦᒃ. ᓯᕗᓪᓕᖅᐹᒥ ᐅᖃᕈᒪᒐᒪ ᑕᒪᓐᓇ ᐱᖅᑯᓯᑦᑎᓐᓂ ᑎᑎᕋᐅᔭᕐᓂᒃ ᑎᒥᕗᑦ ᐃᓄᐃᑦ ᐊᒃᓱᐊᓗᒃ ᐊᔪᙱᑦᑐᐊᓘᒻᒪᑕ ᐊᓐᓄᕌᓂᐅᓕᐅᖅᐸᓚᐅᕐᒪᑕ ᑎᒥᕗᑦ ᖃᓄᐃᓕᓂᖓ ᒪᓕᒃᖢᒍ. ᐊᓐᓄᕌᕆᔭᕗᑦ ᐃᒻᒪᑲᓪᓚᒃ ᓴᓇᔭᐅᕙᓚᐅᕐᒪᑕ ᐃᒪᓐᓇ ᐋᖅᑭᑦᑎᐊᖅᖢᒍ ᑖᓐᓇ ᐊᑐᖅᑐᖅ ᐊᐅᓚᑲᑕᑦᑎᐊᕈᓐᓇᕐᓗᓂ. ᒪᑯᐊ ᑲᒦᓪᓗ ᒪᑯᐊ ᐊᑐᖅᖢᒋᑦ. ᑲᒦᑦ ᐃᒪᓐᓇ ᓴᓇᔭᐅᓂᖏᑦ ᐱᓱᑳᓪᓚᒃᖢᓂ ᐋᓐᓂᕐᓇᙱᑦᑐᑦ ᐋᓐᓂᕐᕕᐅᙱᑦᑐᑦ. ᓄᑕᖅᑲᑦ ᐱᕈᕌᖓᒥᒃ ᐃᓯᒐᒥᖕᓂᒃ ᐃᓕᓐᓂᐊᕆᐊᖃᕐᒪᑕ ᐃᓯᒐᒥᖕᓂᒃ ᐃᖃᕇᖅᓴᕐᓗᒋᑦ. ᑲᒦᑦ ᐊᒃᓱᐊᓗᒃ ᐃᑲᔪᖅᐳᑦ ᐅᓪᓚᒋᐅᖅᓴᕐᓂᕐᒧᑦ. ᐃᓄᐃᓪᓕ ᑲᒥᖃᕐᒪᑕ ᐃᓯᒐᑦᑕ ᓴᐅᓂᖏᓐᓄᑦ ᐋᖅᑭᐅᑎ ᓱᕈᓯᐅᓪᓗᓂ ᓄᑕᕋᐅᓪᓗᓂ ᐃᓛ ᐱᓱᒋᐅᖅᓴᓕᖅᖢᓂ. ᐊᒪᐅᑎᓕ ᑖᓐᓇ ᒥᖅᓱᖅᑏᑦ ᑖᒃᑯᓂᖓ ᐊᒪᐅᑎᒥᒃ. ᓴᓇᔪᑦ ᐋᖅᑭᑦᑎᐊᖅᖢᒍ ᐱᕙᓚᐅᕐᒪᑕ ᑐᓄᖓᓂ ᐊᒫᖅᑕᖓ ᑖᓐᓇ, ᑐᓄᖓᓂ ᓱᕋᒃᓴᐃᙱᓪᓗᓂ. ᑖᒃᑯᐊᓕ ᐃᓄᐃᑦ ᖃᐅᔨᒪᔭᑐᖃᖏᓐᓂᒃ ᒪᓕᒃᖢᒋᑦ ᐅᑭᐅᖅᑕᖅᑐᒥ ᖃᐅᔨᒪᓚᐅᕐᒪᑕ ᒥᖅᓱᖅᖢᑎᒃ ᐊᒫᕐᓂᖓ ᑐᓄᒥᓄᑦ ᐃᒪᓐᓇ ᑐᓄᖓᓄᑦ ᓱᕋᒃᑕᐃᓕᓪᓗᓂ ᑕᖃᓇᓗᐊᙱᓪᓗᓂᓗ. ᐊᒻᒪᓗ ᐊᒫᒪᒃᑎᑦᑎᒍᑎᒃ ᓯᕗᒻᒥᓄᑦ ᐴᕐᓗᒋᑦ ᐊᒫᒪᒃᑎᑦᑎᔪᓐᓇᖅᖢᑎᒃ ᐊᔪᙱᑦᑐᐊᓘᓚᐅᕐᒪᑦ. ᐃᓄᐃᑦ ᐊᒡᒐᒥᖕᓄᑦ ᓴᓇᔪᓐᓇᕐᒪᑕ ᐊᒃᓱᐊᓗᒃ ᖃᒧᑎᓕᐅᕈᓐᓇᖅᑐᑦ. ᖃᒧᑎ ᐊᔾᔨᒌᙱᑦᑐᓂᒃ ᓴᓇᔭᐅᕙᒻᒪᑦ ᓇᑭᙶᕐᓂᖏᑦ ᒪᓕᒃᖢᒋᑦ. ᓯᓚ ᒪᓕᒃᖢᒍ ᒪᑯᐊᓗ ᑭᖓᐃᑦ ᐅᕝᕙᓘᓐᓃᑦ ᓯᑯᖃᓗᐊᖅᑐᑦ ᒪᓕᒃᖢᒋᑦ ᓴᓇᔭᐅᓂᖏᑦ ᐋᖅᑭᑦᑎᐊᖅᑕᐅᓲᑦ ᐊᒃᓱᐊᓗᒃ. ᖃᐅᔨᒪᖕᒪᑕ ᑲᓇᑕᓕᒫᕐᒥ. ᑲᓇᑕᒥ ᖃᐅᔨᒪᔭᕗᑦ. ᑖᓐᓇ ᐊᒃᓱᐊᓗᒃ ᖁᕕᐊᒋᒐᒃ ᐃᓅᓪᓗᓂ ᐊᔪᙱᑦᑐᐊᓘᕙᓚᐅᖅᑐᒍᑦ ᒥᖅᓱᕐᓂᖅ ᑎᒥᕗᑦ ᖃᐅᔨᒪᓪᓗᑎᒍ ᐱᒃᑯᓇᖅᐸᒃ. ᐅᓪᓗᒥᓕ ᐃᒡᓗ ᑖᓐᓇ ᐊᖏᔪᖅ ᖃᒡᒋᖅ ᑲᑎᕝᕕᐅᓲᖅ. ᑕᒪᓐᓇ ᐃᒡᓗᕕᒐᓕᐅᕐᓂᕐᒥᒃ ᖃᒡᒋᕐᒥᒃ ᐊᖏᔪᑲᓪᓛᐱᖕᒥᒃ. ᐊᒃᓱᐊᓗᒃ ᖃᐅᔨᒪᔪᕐᔪᐊᓂᒃ ᓴᓇᔭᐅᒋᐊᓕᒃ. ᐅᓪᓗᒥ ᑕᑯᔭᐅᖁᖅᑲᐅᕙᕋ. ᐊᓐᓇᐅᒪᓂᕐᒧᑦ ᑎᒥᑦᑎᓐᓄᑦ. ᓲᕐᓗ ᓯᕿᓂᕐᒧᑦ ᐃᒪᓐᓇ ᑮᓇᖅᐳᑦ ᒥᙳᐊᓲᖅᐳᑦ ᐆᑦᑐᒪᓇᓂ ᐊᒻᒪ ᖃᐅᒪᓗᐊᖅᑐᒥ ᐃᒡᒐᖃᓲᖑᕗᑦ ᑖᕈᑎᓂᒃ. ᐅᕙᑦᑎᓐᓂᒃ ᑲᒪᒋᓇᓱᐊᖅᖢᑕ. ᐃᖃᓗᓐᓄᐊᕐᓂᕈᕕᑦ. ᓄᓇᑦᓯᐊᕐᓂᐅᔅᑯᓐᓄᑦ ᑎᑎᕋᕈᒪᓐ PhD-ᕈᑎᒋᓗᒍ ᐊᒃᓱᐊᓗᒃ ᐱᒃᑯᓇᕋᔭᖅᑐᖅ. National Geographic-ᒥᓘᓐᓃᑦ. ᑮᓇᐅᔭᖅᑕᖃᓕᕐᒪᒡᒎᖅ ᐃᓕᓐᓂᐊᕐᓂᐊᖅᑐᓄᑦ. PhD-ᒎᖅ ᐃᓱᒪᒋᔭᐅᔪᓐᓇᖅᓯᖅᑰᕐᒪᑦ, ᐊᑭᓕᖅᑕᐅᔪᓐᓇᖅᓯᖅᑰᕐᒪᑦ. Richard Attenborough ᖃᓪᓗᓈᑎᕐᓗᓂ ᐃᓄᐃᑦ science-ᖓᓂᒃ ᐅᓂᒃᑳᖅᑎᓪᓗᒍ ᐊᒃᓱᐊᓗᒃ ᐱᒃᑯᓇᕋᔭᖅᑐᖅ. ᐊᑏᓗ ᐅᖃᓪᓚᑦᑐᐃᓐᓇᕆᔅᓯ ᑐᓴᕐᓂᓪᓚᕆᒃᑲᔅᓯ. ᑎᑎᕋᖅᐸᓪᓕᐊᒻᒪᑕ ᐃᓚᐅᔪᑦ ᐊᑏ ᐊᐱᖅᑯᑎᖏᑦ ᐅᕝᕙ Brian-ᒧᑦ ᐊᐱᕆᔪᖃᖅᐳᖅ. Brian ᑐᕌᕐᕕᐅᔪᖅ ᐃᒪᓐᓇ ᐊᐱᕆᔭᐅᕗᖅ. Hello, Gjoa Haven-ᒥ ᐊᐱᖅᑯᑎᖃᖅᐱᑦ? ᖃᓄᐃᒻᒪᑦ ᖁᐱᕈᕋᓛᓂᒃ ᖃᐅᔨᓴᐃᔪᒪᓚᐅᖅᐱᑦ? ᑕᐃᒪᓕ ᖁᐱᕈᖅᓯᕐᓂᐊᖅᑯᕋᑦᑕ ᓄᓇᔅᓯᓐᓂ ᐊᐅᔭᖅ. ᖁᐱᕈᓂᒃ ᐃᓕᑦᑎᔪᐊᓘᔪᒪᓪᓗᖓ ᐱᙱᑦᑐᖓ ᐃᖅᑲᓇᐃᔮᓐᓂᒃ ᐱᓕᕆᐊᕆᒋᐊᖃᕐᒪᑦ. ᐅᑭᐅᑦ 2, 3, 4 ᖁᐱᕈᓕᕆᕗᖓ. ᐅᑭᐅᒃᑯᓪᓕ ᖁᐱᕈᖃᙱᓐᓇᑦᑕ. ᖁᐱᕈᓪᓕ ᖃᐅᔨᓴᕈᒪᕙᒃᑲ. ᒪᒃᑯᐊ ᐱᕈᖅᐸᓪᓕᐊᔪᑦ, ᐊᓯᐅᕙᓪᓕᐊᔪᑦ, ᐃᒪᓐᓇ ᐃᓅᓯᖃᕐᒥᖕᒪᑕᑦᑕᐅᖅ ᐆᒪᔪᒐᒥᒃ ᓲᖃᐃᒻᒪ ᖁᐱᕈᐃᑦ. ᑖᓐᓇᑦᑕᐅᖅ ᕿᒥᕐᕈᐊᖅᖢᒍ. ᓲᕐᓗ ᐊᑯᑭᑦᑐᓂ ᑕᒪᒃᑯᐊ ᓯᕐᒦᑦ ᐊᐅᓕᕐᒪᑕ ᐃᒻᒪᑲᓪᓚᒃ ᖁᐱᕐᕈᑐᖃᐃᑦ ᐊᐅᑉᐸᓪᓕᐊᔪᓂ ᕿᒥᕐᕈᐊᕈᒪᒻᒥᔭᕗᑦ. ᖃᓄᐃᓕᖓᓚᐅᖅᓯᒪᕙ ᓄᓇᕗᑦ? ᐃᒻᒪᑲᓪᓚᒃ. ᑐᒃᑐᐃᓪᓘᓐᓃᑦ, ᐅᒥᖕᒪᐃᓪᓘᓐᓃᑦ, ᐃᒪᓐᓇ ᖁᐱᕐᕈᖏᓐᓂᒃ ᕿᒥᕐᕈᐊᖅᖢᓂ. ᑕᕝᕙᓕ ᑕᐃᒪᓐᓇ science-ᒧᑦ ᕿᒥᕐᕈᐊᕈᑎᒋᕙᕋ. ᖁᐱᕐᕈᐃᑦ ᐊᖏᓂᖅᓴᓪᓗ ᐆᒪᔪᑦ. ᐅᒥᖕᒪᒻᒧᑦ ᑎᑭᓪᓗᒍ ᐊᒃᓱᐊᓗᒃ ᐃᓕᓐᓇᓱᐊᖅᖢᒋᑦ ᖁᕕᐊᒋᒐᒃᑭᑦ. ᐃᓅᖃᑎᒃᑲᑦᑕᐅᖅ ᖃᐅᔨᒪᔪᐊᓘᒻᒦᒻᒪᑕᑦᑕᐅᖅ ᐃᑲᔪᖅᑎᒋᓪᓚᕆᖃᑦᑕᖅᐸᒃᑲ. ᖁᔭᓐᓇᒦᒃ ᐊᒃᓱᐊᓗᒃ. ᐃᓛᓯᒍ ᑕᒪᓯᑦᑎᐊᖅ. ᐃᓱᒪᒃᓴᖅᓯᐅᕐᓂᓯ ᐃᒪᓐᓇ ᐊᔾᔨᒌᙱᑦᑑᒻᒪᑕ. 12:18-ᖑᒻᒪᑦ, 12 minutes-ᖃᑐᐃᓐᓇᕋᑦᑕ. ᐊᑕᐅᓯᕐᒥᒃ ᐅᖃᓪᓚᒍᓐᓇᖅᐱᑕ? ᒪᒃᑯᒃᑐᑦ ᐃᒻᒪᖄ ᐅᖃᐅᓯᕆᔪᒪᓂᐊᕋᑦᑎᒍᑦ ᐱᓕᕆᓂᒃᑯᑦ, ᖃᐅᔨᓴᖅᑕᐅᓂᒃᑯᑦ, ᐃᓄᓕᕆᓂᕐᒥᒃ ᐊᕙᑎᓂᕐᒥᓪᓗ ᐱᖁᑎᓂᒃ, ᑎᒥᐅᓪᓗ ᐊᐅᓚᑦᑐᓯᐊᖏᓐᓂᒃ ᖃᐅᔨᓴᕐᓂᒃ ᐃᑯᒪᓕᕆᔩᑦ ᐊᖏᔪᓂᒃ ᐋᖅᑭᒃᓱᐃᔩᑦ ᓈᓴᐅᓯᕆᓂᒃ ᐅᖃᐅᓯᕆᒃᑲᑕᒃᑲᑦᑎᒍ ᐅᓂᒃᑳᒃᑲᓐᓂᕈᓐᓇᕋᔭᕐᓂᕈᔅᓯ ᑭᖑᓪᓕᖅᐹᒥ ᐃᒪᓐᓇ, ᐄᓐᓇᕈᕕᑦ ᖃᓄᐃᑦᑐᒥᒃ ᐱᓕᕆᔪᒪᓇᔭᖅᐱᑦ ᑖᒃᑯᐊ ᐅᖃᐅᓯᕆᖅᑲᐅᔭᑦᑕ ᒥᒃᓵᓄᑦ ᑖᒃᑯᐊ ᑐᓵᖅᑲᐅᒐᑦᑕ ᑭᖑᓪᓕᕐᒥᑦ ᐊᑏ, ᐅᓂᒃᑳᕈᓐᓇᕈᔅᓯ. ᒪᒃᑯᒃᑐᐃᑦ ᐃᓄᐃᑦ ᐃᓕᓐᓂᐊᕆᐊᒃᑲᓐᓂᖁᓗᑎᒍ ᐃᓕᓐᓂᐊᖁᔨᓗᑎᒡᓗ ᑕᒪᒃᑯᓂᖓ ᖁᑦᑎᒃᑐᓂᒃ ᓯᓚᑦᑐᖅᓴᕐᕕᒡᔪᐊᒥ ᐃᓕᓐᓂᐊᕐᓂᐅᓇᔭᖅᑐᓂᒃ ᐊᔾᔨᒌᙱᑦᑐᓂᒃ ᖃᓄᐃᑦ ᐅᓂᒃᑳᕈᓐᓇᖅᓯᕗᓯ 11 minutes-ᖃᖅᑐᓯ, 3 minutes ᐊᑐᓂ ᐊᑕᐅᓯᖅ ᐅᖃᓪᓚᒍᓐᓇᕈᔅᓯ Brian Potter-ᒧᐊᕈᓐᓇᕈᒪ. ᑐᓴᙱᓐᓇᑦᑎᒍ ᓱᓕ ᓂᐲ, ᑐᓴᕐᓇᓵᓕᕋᑦᑎᒍᑦ. ᖁᔭᓐᓇᒦᒃ. ᐅᓇ ᐊᓕᐊᓇᐃᒋᓚᐅᖅᓯᒪᔭᕋ ᐃᓅᓪᓗᓂ ᑖᑦᓱᒥᖓ ᐃᓕᓐᓂᐊᕐᓂᕐᒥᒃ ᐱᒋᐊᖅᐸᓪᓕᐊᑎᓪᓗᑕ ᐊᔾᔨᒌᙱᑦᑐᒻᒪᕆᖕᒥᒃ ᐱᖅᑯᓯᖃᕋᑦᑕ ᐃᓕᖅᑯᓯᖃᖅᖢᑕᓗ ᓴᖅᑭᑦᑎᔪᓐᓇᑦᑎᐊᕆᓪᓗᑕ ᑖᑦᓱᒥᖓ ᐃᑯᒪᓕᕆᓂᕐᒧᑦ ᐊᖏᔪᓂᒃ ᐋᖅᑭᒃᓱᐃᔨᐅᓂᐊᕐᓗᓂ, ᐱᕕᖃᖅᑎᑕᐅᖃᑦᑕᖅᑐᑎᑦ ᖃᐅᔨᓴᕐᓂᐅᑉ ᒥᒃᓵᓄᑦ ᑭᒡᓕᖃᔮᙱᒻᒪᑦ ᖃᓄᐃᓕᐅᕈᒪᔭᑦᑎᓐᓂ, ᐅᓇ ᐊᖏᓂᖅᐹᖅ ᑐᓗᖅᑕᕈᑎᒋᓗᐊᓚᐅᖅᑕᕋ ᐃᒻᒥᓂᒃ ᐅᒃᐱᕆᙱᓐᓂᕐᒥᒃ. ᑭᓯᐊᓂ ᐃᓕᓐᓂᐊᖃᑎᒋᔭᒃᑲ ᐅᒃᐱᕈᓱᖕᓂᖃᓚᐅᕐᒪᑕ ᐅᕙᓐᓂᒃ, ᐊᒻᒪ ᓱᕈᓯᐅᑎᓪᓗᑕ ᖃᐅᔨᒪᔭᐅᓚᐅᖅᓯᒪᒐᒪ ᐃᓕᓐᓂᐊᖃᑎᒃᑲ ᐊᑦᑕᖏᑦ, ᐊᒃᑲᖏᑦ, ᓲᕐᓗ ᐃᑯᒪᓕᕆᓂᕐᒧᑦ ᐊᖏᔪᓂᒃ ᐋᖅᑭᒃᓱᐃᔨᐅᖃᑦᑕᓚᐅᕐᒪᑕ, ᑕᐃᒪᓐᓇ ᐱᓕᕆᓂᖃᕈᒪᓕᓚᐅᖅᓯᒪᕗᖅ ᐱᕈᖅᓴᒐᒥᒃ ᑕᑯᓯᒪᒐᒥᓗ ᐃᓚᖏᑦ ᑕᐃᒪᓐᓇᐃᑦᑐᒧᑦ ᐃᓕᓐᓂᐊᖅᓯᒪᓂᖏᓐᓄᑦ, ᑭᓯᐊᓂ ᐃᑯᒪᓕᕆᓂᖅ ᐊᖏᔪᓂᒃ ᐋᖅᑭᒃᓱᐃᔨᐅᓂᐊᕐᓗᓂ, ᐅᔾᔨᕈᓱᒋᐊᖃᕋᑦᑕ ᐃᓛᓐᓂᒃᑯᑦ ᓇᓗᓇᕈᔪᓚᐅᓲᖑᒐᓗᐊᖅ ᑭᓯᐊᓂ ᐊᖏᓂᖅᐹᖑᓚᐅᖅᑐᖅ ᖁᕕᐊᒋᓂᖅᐹᕆᓪᓗᒍᓗ ᐃᑯᒪᓕᕆᔩᑦ ᐊᖏᔪᓂᒃ ᐋᖅᑭᒃᓱᐃᔨᐅᓂᐊᕐᓗᓂ ᐋᖅᑭᒃᓱᐃᖃᑦᑕᕐᓗᓂ ᐊᓕᐊᓇᐃᒋᑦᑎᐊᒻᒪᕆᓚᐅᖅᑕᕋ, ᐱᖅᑯᓯᕆᔭᑦᑕ, ᐃᓅᓂᕆᔭᑦᑕ, ᑖᓐᓇ ᐊᒃᑑᑎᖃᓚᐅᖅᓯᒪᔪᖅ ᓄᓇᓕᕋᓛᕐᒥᐅᑕᐅᓪᓗᖓᓗ ᐃᓱᒪᒋᔭᐅᖃᑦᑕᕐᒪᑕ ᐱᔭᕇᕆᐊᖃᕋᑦᑎᒍ, ᐱᓕᕆᒋᐊᖃᕈᑦᑎᒍ ᐱᐊᓂᒍᓐᓇᖅᑕᕗᑦ. ᐊᓯᖅᑯᕝᕕᖃᙱᒻᒪᑦ, ᐃᑲᔪᖅᑕᐅᔾᔮᙱᓐᓇᕕᑦ ᓄᓇᓕᕋᓛᕐᒥᐅᑕᐅᓪᓗᑎᒃ. ᑕᐃᒃᑯᖓ ᐃᑯᒪᓕᕆᔨᕝᕕᖕᒧᑦ ᐋᖅᑭᒃᓱᐃᔨᓅᕈᓐᓇᙱᓐᓇᕕᑦ ᐱᑕᖃᙱᒻᒪᑦ. ᐃᒻᒥᓂᒃ ᑭᓯᐊᓂ ᐱᓕᕆᓗᒍᔭᕆᐊᖃᕐᒪᑦ ᑕᐃᒪᓐᓇ ᐋᖅᑭᒃᓱᐃᕆᐊᖃᕈᑦᑎᒍ, ᐋᖅᑭᒡᓗᑎᒍ, ᑕᐃᒪᓐᓇ ᑕᕝᕙᓂ ᐃᓕᓐᓂᐊᕐᓂᕆᔭᑦᑕ ᒥᒃᓵᓄᑦ ᐱᓕᕆᓂᒃᑯᑦ ᖃᐅᔨᓴᕐᓂᐅᔪᒃᑯᓪᓗ ᐃᓄᓕᕆᓂᕐᒥᓗ ᐊᕙᑎᓕᕆᓂᕐᒧᑦ ᓴᕕᒐᐅᔭᓕᕆᓂᕐᒧᑦ ᑖᒃᑯᐊ ᖃᓄᖅ ᓴᕕᒐᐅᔭᐃᑦ ᐊᑐᓲᖑᒻᒪᖔᑕ ᐃᒪᓐᓇ ᐋᖅᑭᒃᓱᐃᕙᓪᓕᐊᖃᑦᑕᕐᓗᒍ ᐋᖅᑭᒃᓱᐃᓪᓗᓂ ᓴᓇᓗᓂ ᖃᐅᔨᕙᓪᓕᐊᓗᒍ ᐊᐅᓚᔪᓐᓇᐅᑎᓕᐅᕐᓗᓂ ᐊᓕᐊᓇᐃᖃᑦᑕᖅᑐᖅ. ᑕᐃᒪᓐᓇᐃᑦᑐᓂᒃ ᐃᓕᓐᓂᐊᕐᓂᐊᕈᕕᑦ ᒫᓐᓇ ᐱᕕᖃᖅᑎᑕᐅᒐᓗᐊᖅᐳᑎᑦ ᑲᔪᓯᔪᓐᓇᕐᓂᐊᖅᑐᑎᑦ ᐃᓱᒪᐃᑦ ᐋᖅᑭᒃᐸᑦ ᑕᐃᑯᖓ ᑲᔪᓯᒍᒪᒍᕕᑦ ᑲᔪᓯᓂᖃᕈᓐᓇᕐᓂᐊᖅᑐᑎᑦ. ᐅᖃᖃᑎᒋᔪᒪᒃᑲᓐᓂᕈᒪᓛᖅᑕᒋᑦ ᑮᓇᕐᒧᑦ. ᑖᒃᑯᐊ ᐅᖃᐅᓯᕆᔭᑎᑦ ᖁᕕᐊᓇᓪᓛᓗᒃ ᑐᓴᕐᓂᖅᑐᐃᓐᓅᒐᕕᑦ. ᑭᓇᓗᒃ Emily McCallum-ᒧᐊᕈᓐᓇᕈᑦᑕ. ᐃᓱᒪᔪᖓ. ᖃᐅᔨᓯᒪᔭᕋᓗ ᐊᓕᐊᓇᐃᒋᓪᓗᒍᓗ. ᐊᔾᔨᒋᙱᓐᓂᖓᓄᑦ, ᐊᔾᔨᐅᙱᓐᓂᐊᓄᓪᓗ, ᐊᒻᒪ ᐊᒥᓱᓂᒃ ᑖᓐᓇ ᐃᓕᓐᓂᐊᖅᑕᐅᙱᒻᒪᑕ ᖁᑦᑎᒃᑐᒥᒃ ᐃᓕᓐᓂᐊᖅᓯᒪᑎᓪᓗᖓ, ᐃᒡᓗᓕᕆᓂᕐᒧᑦ ᐋᖅᑭᒃᓱᐃᔪᒪᖃᑦᑕᓚᐅᖅᑐᖓ, ᑕᕝᕙᓂ grade 9-ᒦᓪᓗᖓ ᐱᓕᕆᓂᒃᑯᑦ ᖃᐅᔨᓴᕐᓂᓕᕆᔨᐅᖃᑦᑕᕐᓗᓂ ᐊᓕᐊᓇᐃᒋᓕᓚᐅᕋᒃᑯ. ᐊᓯᖏᓐᓂᓪᓗ ᐃᓕᑎᕙᓪᓕᐊᓄᑦ ᑖᓐᓇ ᑎᒍᒥᐊᓗᐊᓚᐅᕋᒃᑯ ᑎᒍᓪᓗᒍᓗ ᐊᕐᕌᒍ ᓯᑕᒪᓄᑦ ᐃᓕᑦᑎᓂᖅᓴᕈᒪᓕᓚᐅᖅᓯᒪᔪᖓ ᑖᑦᓱᒥᖓ ᓈᓴᐅᓯᕆᓂᕐᒥᑦ ᐱᓕᕆᓂᒃᑯᑦ ᖃᐅᔨᓴᕐᓂᐅᔪᑦ ᐃᓱᒪᔪᖓᓗ ᐃᓛ ᖃᐅᔨᓴᑦᑎᐊᖃᑦᑕᕋ ᖁᑦᑎᒃᑐᒥᒃ ᐃᓕᓐᓂᐊᖅᑎᓪᓗᑎᑦ ᐸᕐᓇᒃᑎᑕᐅᒐᕕᑦ ᐃᓕᓐᓂᐊᖅᑎᑕᐅᒐᕕᑦ ᑕᒪᕐᒥᒃ ᐊᔾᔨᒌᙱᑦᑐᓂᒃ ᐃᓕᓐᓂᐊᕈᑎᓂᒃ ᕿᓂᖅᓴᕐᓗᑎᑦ ᐊᓕᐊᓇᐃᒋᔭᕐᓂᒃ ᐃᒻᒪᖄ ᐃᓱᒪᒃᓴᖅᓯᐅᕈᑎᑦᑎᐊᕙᒃ. ᖁᕝᕙᓯᖕᓂᕐᒥ 9-ᒥ 10-ᒧᑦ ᖃᕆᓴᐅᔭᓕᕆᔪᒪᓚᐅᕋᓗᐊᖅᑐᖓ, ᐊᓯᖏᓐᓄᑦ ᖁᕝᕙᓯᖕᓂᕐᒧᑦ 11-ᒥ 12-ᒧᐊᕐᓗᓂ ᑕᕝᕗᖓ ᐱᓕᕆᓂᒃᑯᑦ ᖃᐅᔨᓴᖅᑐᓕᕆᓂᖅ, ᐱᖁᑎᓂᒃ ᐊᐅᓚᔾᔪᓯᐊᖏᓐᓂᒃ ᖃᐅᔨᓴᐃᓂᖅ, ᐃᑯᒪᓕᕆᔨᓂᖅ, ᐊᖏᔪᓂᒃ ᐋᖅᑭᒃᓱᐃᓂᖅ, ᓈᓴᐅᓯᕆᓂᕐᒥ ᐱᔪᒪᓂᖃᓕᓚᐅᖅᐳᖓ, ᑖᓐᓇ ᐃᓱᒪᒃᓴᖅᓯᐅᕈᑎᑦᑎᐊᕙᒃ ᐱᒋᐊᕈᑎ. ᐊᓕᐊᓇᐃᑦ ᐃᓚᐅᖃᑕᐅᔪᐃᓐᓅᒐᕕᑦ Emily. Brian Van Brick, ᐊᑏ, ᐅᓂᒃᑳᓚᐅᕐᓗᑎᑦ Andrea ᑭᖑᓪᓕᖅᐹᖑᓂᐊᖅᑐᖅ. ᐄ, ᐊᐱᖅᑯᑎᒋᔭᐅᖅᑲᐅᔪᓂᒃ ᐃᓛ ᑭᐅᕌᓂᖅᑲᐅᒐᓗᐊᕐᓗᒍ ᑭᓯᐊᓂ ᖃᓄᐃᑦᑐᓂᒃ ᐊᓕᐊᓇᐃᒍᓱᖕᓂᖃᕐᒪᖔᖅᐱᑦ ᑖᑦᓱᒥᖓ ᖃᐅᔨᓴᕐᓂᐅᔪᑦ, ᐱᖁᑎᓂᒃ ᐊᐅᓚᔾᔪᓯᐊᖏᓐᓂᒃ ᖃᐅᔨᓴᕐᓂᖅ, ᐃᑯᒪᓕᕆᓂᖅ, ᐊᖏᔪᓂᒃ ᓈᓴᐅᓯᕆᓂᖅ, ᐃᓄᖕᓂᒃ ᑲᑎᙵᖃᑎᖃᖅᑐᖓ ᐊᖏᕐᕋᕋᓂᓪᓘᓐᓃᑦ, ᐃᓕᓐᓂᐊᕐᕕᖕᒥᓪᓘᓐᓃᑦ, ᓯᓚᒦᑎᓪᓗᑎᑦ, ᓲᕐᓗ ᐹᓕᕆᔪᓐᓇᑦᑎᐊᕋᕕᑦ ᓯᑯᔭᙱᑦᑐᒥᒃ, ᐊᐳᔾᔭᐅᔭᙱᑦᑐᒥᒃ, ᓲᖃᐃᒻᒪ ᐃᖃᓗᒃᑑᑦᑎᐊᕐᒥ ᐱᖅᓯᓕᕌᖓᑦ ᐹ ᐃᓛᓐᓂᒃᑯᑦ ᐊᐳᔾᔭᐅᓲᖑᒻᒪᑦ ᐅᒃᑯᐃᕈᓐᓇᐃᓪᓕᓪᓗᓂᓗ ᖃᓄᖅ ᐋᖅᑭᒃᓱᐃᒃᑲᓐᓂᕆᐊᖃᕐᓂᕐᒥᒃ ᑖᑦᓱᒥᖓ ᓴᓇᓗᓂ ᐋᖅᑭᒃᓱᐃᑦᑎᐊᖅᑐᒍ ᐊᐳᔾᔭᐅᔭᕐᓗᓂᓗ ᐅᒃᑯᐊᕈᓐᓇᖅᓯᑦᑎᐊᕐᓗᓂᓗ ᑖᒃᑯᐊᓗ ᐃᓛᓐᓂᒃᑯᑦ ᐅᒃᑯᐊᕐᓂᒃ ᐊᔪᕐᓇᖅᓯᓲᖑᒻᒪᑦ ᐱᖅᓯᓕᕌᖓᑦ ᑖᒃᑯᐊ ᐆᒃᑑᑎᒋᓗᒍ ᐊᑐᕈᓐᓇᖅᑕᖏᑦ ᐃᓄᐃᑦ ᖃᐅᔨᒪᔭᖏᑦ ᒪᓕᒃᖢᒋᑦ ᐋᖅᑭᒃᓱᐃᑦᑎᐊᓲᖑᒻᒪᑕ ᖃᒧᑎᓕᐅᖃᑦᑕᕐᓂᖏᑦ, ᓄᓇᓕᖕᓂᓪᓗ ᐊᓯᖏᓐᓄᓪᓗ, ᓲᕐᓗ ᐱᕐᕌᓕᐅᑦᑎᐊᕐᓂᕐᒥᑦ ᐋᖅᑭᒃᓱᐃᓲᖑᖕᒪᑕ ᑖᒃᑯᐊ ᐊᑐᑎᖃᒻᒪᕆᒃᑐᐃᑦ, ᑖᓐᓇ ᓯᑯ ᖃᓄᖅ ᐱᕐᕌᓄᑦ ᓱᒃᑲᓕᔪᓐᓇᖅᓯᓂᖃᓲᖑᖕᒪᖔᑕ ᓯᑯᒃᑯᑦ, ᐊᐳᑎᒃᑯᑦ, ᐃᖏᕐᕋᔪᓐᓇᕐᓂᖏᑦ, ᑖᒃᑯᐊ ᑕᕝᕙ ᐋᖅᑭᐅᒪᑦᑎᐊᖅᓯᒪᔪᖅ, ᖃᒧᑎᐅᖅᑕᐅᓯᒪᔪᖅ ᐃᓄᖕᓂᒃ. ᐊᒥᓱᓂᓗ ᐅᓯᔪᓐᓇᕐᓗᓂ ᑕᐃᒪᓐᓇᐃᓪᓚᖅᐳᖅ. ᐄ. ᖁᔭᓐᓇᒦᒃ Brian, ᐃᓱᒪᑦᑎᐊᒃᑲᓐᓂᖅ, ᐃᓱᒻᒥᐅᖅᑕᐅᓕᕆᕗᖓ. ᖃᒧᑎᖕᒥᒃ ᐅᖃᐅᓯᖃᖅᑎᓪᓗᖓ ᓲᕐᓗ ᓯᑯᒃᑯᑦ ᐃᖏᕐᕋᓪᓗᑕ ᓄᓇᒃᑯᓪᓘᓐᓃᑦ ᐴᑲᖅᑕᓕᓲᖑᒐᑦᑕ. ᐃᓛᓐᓂᒃᑯᑦ ᐃᓱᒪᒐᓗᐊᖅᑐᖓ ᖃᓄᒃᑭᐊᖓᐃ ᓄᓇᒃᑰᕈᑎᒡᔪᐊᖅ ᐊᒃᓴᓗᐊᓕ 18 ᖃᓄᒃᑭᐊᖓᐃ ᐋᖅᑭᒃᓯᔪᓐᓇᕋᔭᕐᓂᕈᑦᑕ ᖃᒧᑎᖕᓄᑦ ᓲᕐᓗ ᐳᕙᔪᓄᑦ ᐊᒻᒪ ᐴᑲᖅᑕᓗᐊᔾᔭᐃᒃᑯᑎᓂ. ᑕᐃᒪᓐᓇ ᐃᓱᒪᑐᐃᓐᓇᖅᐳᖓ ᐊᒻᒪ ᑖᓐᓇ ᑲᓇᑕᒥ ᖃᐅᔨᓴᖅᑐᓕᕆᔨᒃᑯᑦ ᑲᑎᒪᕕᖏᓐᓂ ᑕᕝᕗᖓ ᐅᖃᐅᖃᑎᒋᔪᒫᖅᐸᕋ. ᐊᑏ Andrea, ᐅᓂᒃᑳᓚᐅᕐᒥᒋᑦ. ᐊᒻᒪ ᖃᓄᒃᑭᐊᖅ ᑕᕝᕙ. ᓴᖅᑭᑦᑐᑯᓘᕗᖅ. ᐄ, ᖁᐊᖅᑕᖅᑐᕈᓘᖕᒪᑦ ᖃᕆᑕᐅᔭᕋ ᐅᕙᖓ ᐅᖃᐅᓯᕆᓂᐊᖅᑕᒃᑲ ᑭᖑᓪᓕᖅᐹᒥ ᑭᓇᒥᐊᖅ ᐃᓕᓐᓂᐊᕈᒪᔪᖅ ᐱᓕᕆᓂᕐᒥᒃ, ᐃᓛ ᐱᓕᕆᓂᒃᑯᑦ ᖃᐅᔨᓴᕐᓂᐅᔪᑦ, ᐱᖁᑎᓂᒃ ᐊᐅᓚᔾᔪᓯᐊᖏᓐᓂᒃ ᖃᐅᔨᓴᕐᓂᖅ ᐃᑯᒪᓕᕆᓂᕐᒧᑦ ᐊᖏᔪᓂᒃ ᐋᖅᑭᒃᓱᐃᔨ ᓈᓴᐅᓯᕆᓂᖅ ᖁᕝᕙᓯᒃᑐᒧᑦ ᓯᓚᑦᑐᖅᓴᕐᕕᖕᒧᙵᐅᓂᐊᖅᑎᓪᓗᑎᒃ ᐃᖅᑲᓇᐃᔭᖅᑖᕈᒪᕖᑦ 9-ᒥ 5-ᒧᑦ ᐅᕝᕙᓘᓐᓃᑦ ᐊᔾᔨᒌᙱᑦᑐᓂᒃ ᐃᖅᑲᓇᐃᔭᕈᒪᓇᔭᖅᐱᑦ ᐅᕝᕙᓘᓐᓃᑦ ᖃᐅᔨᓴᖅᑎᐅᓂᐊᕐᓗᑎᑦ ᑕᐅᕗᖓ ᑐᐱᕐᒥ ᓯᓚᒥ ᓯᓂᒃᑕᕆᐊᕐᓗᑎᑦ ᖃᐅᔨᓴᕐᓂᐅᖃᑦᑕᕋᔭᖅᐱᑦ. ᑖᒃᑯᐊ ᑕᕝᕙ ᐃᓱᒻᒥᐅᕈᑎᑦᑎᐊᓇᔭᖅᑐᖅ ᐃᕝᕕᑦ ᓈᒻᒪᒋᔭᖓᓄᑦ ᐋᖅᑭᒃᓱᐃᔾᔪᑎᒋᔪᓐᓇᖅᑕᐃᑦ ᓇᒥᓪᓗ ᐃᓛ ᐃᓕᓐᓂᐊᕌᓂᒃᑯᕕᑦ ᐱᔭᕇᕈᕕᑦ ᓇᒥᕐᒥᐅᑕᐅᔪᒪᖕᒪᖔᖅᐱᑦ ᖃᐅᔨᒪᓇᔭᕐᓂᕈᕕᑦ, ᓄᓇᓕᕋᓛᕐᒥ, ᐃᓄᒋᐊᓗᐊᙱᑦᑐᓂ, ᐃᓄᒋᐊᒃᑐᓂ, ᓄᓇᓕᕕᒡᔪᐊᓂ, ᖃᓄᐃᑦᑐᓂ ᐃᖅᑲᓇᐃᔭᖅᑖᕈᒪᓐᓂᕈᕕᑦ, ᓲᕐᓗ ᐃᓕᓐᓂᐊᕐᓂᕆᓂᐊᖅᑕᐃᑦ ᐃᓚᖏᑦ ᐃᖅᑲᓇᐃᔭᖅᑕᖃᑦᑎᐊᙱᒻᒪᑕ ᓄᓇᓕᕋᓛᓂ, ᑖᒃᑯᐊ ᐃᓱᒪᒋᐅᒋᐊᖃᕐᓂᐊᖅᑐᑎᒃ ᐅᔭᕋᒃᓯᐅᕐᕕᖕᒥ ᐃᖅᑲᓇᐃᔭᕈᒪᕗᒍᕕᑦ ᐋᓐᓂᐊᕕᖕᒥᓪᓘᓐᓃᑦ, ᐋᓐᓂᐊᓯᐅᖅᑎᐅᔪᒪᓗᑎᓪᓘᓐᓃᑦ, ᐃᓄᐃᑦ ᐊᒃᓱᐊᓗᒃ ᐃᑲᔪᑎᖃᕈᓐᓇᕐᒪᑕ ᖃᐅᔨᒪᓂᖏᑦ ᐱᔾᔪᑎᒋᓪᓗᒋᑦ ᐊᐅᓚᑎᔨᐅᔪᓐᓇᕐᓗᑎᒡᓗ ᑕᑯᔪᒪᒐᓗᐊᖅᑐᖓ ᑖᒃᑯᐊ ᐃᖅᑲᓇᐃᔭᖃᑦᑕᖅᑐᐃᑦ ᓄᓇᕗᒻᒥ ᐃᖅᑲᓇᐃᔭᓚᐅᑲᒃᖢᑎᒃ ᐅᑎᖅᐸᒃᖢᑎᒃ ᑭᓯᐊᓂ ᐃᓄᐃᓪᓕ ᐱᓯᒪᑯᑖᒃᖢᓂᒎᖅ ᐃᖅᑲᓇᐃᔭᕆᓪᓚᑦᑖᕆᓕᕐᓗᓂᐅᒃ ᓄᓇᒋᔭᑦᑎᓐᓂ ᑖᓐᓇ ᑕᕝᕙ ᐊᓕᐊᓇᐃᒐᔭᖅᑐᖅ. ᐃᖅᑲᓇᐃᔭᖃᑎᖃᖅᑐᖓ ᐃᓄᖕᓂᒃ ᑭᓯᐊᓂ ᐃᓕᓐᓂᐊᖃᑎᒋᙱᓐᓇᒃᑭᑦ ᐃᖅᑲᓇᐃᔭᕐᕕᒋᔭᕋᓂ. ᐃᖅᑲᓇᐃᔭᖃᑎᒋᔪᓐᓇᕋᔭᕐᓂᕈᒃᑭᑦ ᑖᑦᓱᒥᖓ ᐱᖁᑎᓄᑦ ᖃᐅᔨᓴᖅᑕᐅᓂᒃᑯᑦ ᐊᒻᒪ ᐊᐅᓚᔾᔪᓯᐊᖏᓐᓂᒃ ᖃᐅᔨᓴᕐᓂᖅ ᐃᑯᒪᓕᕆᓂᕐᒧᑦ ᐊᖏᔪᓂᒃ ᓈᓴᐅᓯᕆᓂᕐᒥᒃ, ᑕᑯᔪᒪᔪᖓ ᒪᒃᑯᒃᑐᓂᒃ ᐊᕐᕌᒍᓂᒃ ᑕᓪᓕᒪᓂᒃ 10-ᓄᓪᓘᓐᓃᑦ ᖃᓄᐃᓕᐅᕈᒪᓐᓇᔭᕐᒪᖔᖅᐱᑦ ᐅᔾᔨᖅᑐᕆᐊᖃᕐᓂᐊᕋᕕᑦ ᑖᑦᓱᒥᖓ ᖃᐅᔨᓴᖅᑎᐅᓂᐊᖅᑐᓂᒃ ᐱᔭᕆᐊᑐᔪᐊᓘᖃᑦᑕᕐᒪᑦ ᐃᓄᑑᑐᐃᓐᓇᕆᐊᖃᕐᓂᐊᖅᖢᑎᒃ ᐃᓕᓐᓂᐊᕐᕕᖕᒥᑦ ᑖᓐᓇ ᐅᖁᒪᐃᒡᓕᓲᖑᖕᒪᑦ ᐊᖏᕐᕋᖅᓯᖅᐸᒃᖢᓂ ᐊᒃᓱᕈᓗᐊᓕᖅᖢᓂᓗ ᑭᓯᐊᓂ ᖃᓄᐃᒻᒪᑦ ᑖᑦᓱᒥᖓ ᐃᓕᓐᓂᐊᕐᓂᖃᕈᒪᕕᑦ ᖁᒫᑐᐃᓐᓇᖅᑐᑎᑦ ᕿᓚᒥᑯᓗᒃ, ᓯᑕᒪᑦ ᐊᕐᕌᒍᑦ ᐃᓕᓐᓂᐊᕐᓂᐅᔪᖅ ᑖᓐᓇ ᐱᐊᓂᒐᓱᒥᐊᕐᓗᒍ ᐊᖏᕐᕋᕆᔭᐃᑦ ᑕᐃᑲᓃᓐᓂᐊᕐᒪᑦ ᓱᓕ ᐃᓱᓕᑦᑎᓇᓱᑐᐃᓐᓇᕆᑦ ᑖᓐᓇ ᖃᐅᔨᒪᔭᐃᑦ, ᑕᕝᕗᖓ ᐃᓕᓐᓂᐊᕈᑎᒋᔭᕐᓄᑦ ᐃᓕᓗᒍ ᐊᒻᒪ ᐃᖅᑲᐅᒪᖃᑦᑕᕆᑦ ᐃᓄᐃᑦ ᐃᑦᓴᕐᓂᑕ ᖃᓄᐊᓗᒃ ᐊᓐᓇᐅᒪᓚᐅᖅᓯᒪᖕᒪᖔᑕ ᐱᕕᖃᖅᑎᑕᐅᑦᑎᐊᖅᑐᒎᒐᓗᐊᖅ ᒫᓐᓇ ᑖᓐᓇ ᑕᕝᕙ ᐅᖃᐅᔾᔪᓯᐊᕋ. ᑕᒪᕐᒥᒃ ᑐᓴᕆᐊᖃᖅᑕᕗᑦ ᐅᖃᐅᓯᕆᖅᑰᕙᒋᑦ Andrea Bryant, Emily McCallum. ᐊᒃᓱᐊᓗᒃ ᐅᖃᒪᔭᑦᑎᐊᕋᔅᓯ ᖁᔭᒋᕙᔅᓯ ᐊᒃᓱᐊᓗᒃ. ᐊᒻᒪᓗ ᑐᓵᔪᔅᓯᒍᑦ ᑖᒃᑯᐊ ᑕᑯᔭᕆᐊᖃᖅᑕᑎᑦ ᐃᓕᓐᓂᐊᖅᓯᒪᔪᑦ. ᖁᔭᓐᓇᒦᒃ ᐅᖃᓪᓚᑦᑎᐊᖅᑐᒻᒪᕆᐅᒐᔅᓯ. ᑲᑎᓐᓇᑦᑕ. ᑭᖑᕚᕐᔪᒃᑲᑦᑕ. ᑕᑯᓂᐊᖅᐳᒍᑦ, ᐅᐊᑦᑎᐊᕈ.